ꓟꓴꓽ ꓜꓲ ꓡꓰ ꓔꓯ ꓛꓳˍ ꓟ ꓠꓯꓸꓼ ꓗꓪ ꓬꓰˍ ꓟ ꓟꓬꓱꓽ ꓐꓰ ꓬꓲ ꓙꓵꓹ ꓖꓴ ꓟꓳꓸ ꓖꓶˍ ꓟ ꓐꓯ ꓘꓶꓽ ꓔꓯˍ ꓟꓲ ꓡꓳꓸ ꓠꓬꓲ ꓠ ꓗꓹ ꓥ ꓥ꓿ ꓬꓰˍ ꓟ ꓟꓬꓱꓽ ꓐꓯ ꓕꓯꓽ ꓢꓷꓸˍ ꓥ꓿ ꓬꓰˍ ꓟ ꓟꓬꓱꓽ ꓟꓳꓸ ꓖꓶˍ ꓟ ꓐꓯ ꓘꓶꓽ ꓬꓲ ꓙꓵꓹ ꓖꓴ ꓟꓳꓸ ꓖꓶˍ ꓟ ꓐꓯ ꓘꓶꓽ꓿ ꓬꓰˍ ꓟ ꓟꓬꓱꓽ ꓐꓯ ꓕꓯꓽ ꓫꓵꓽ ꓔꓯ ꓐꓯˍ ꓕꓲ ꓕꓷꓹ ꓕꓲ ꓚꓴꓹ ꓕꓽ ꓥ꓾ ꓚꓴꓹ ꓔ ꓠꓴ ꓟ ꓬꓲ ꓫꓵꓽ ꓥ ꓟꓽ ꓥ꓿ ꓬꓲ ꓟꓲꓽ ꓟꓳꓸ ꓖꓶ ꓫꓵꓽ ꓥ꓾ ꓔꓷꓹ ꓥ ꓔꓷꓹ ꓐꓯ ꓖꓶ ꓬꓲ ꓟꓲꓽ ꓟꓳꓸ ꓖꓶ ꓫꓵꓽ꓿ ꓖꓳ ꓟ ꓔꓯ ꓐꓯ ꓔꓬ ꓥ꓾ ꓬꓲ ꓟꓲꓽ ꓟꓳꓸ ꓖꓶ ꓟ ꓮꓸ-ꓫꓵ ꓬꓲ ꓟꓳꓸ ꓖꓶ ꓟ ꓐꓰ ꓬꓲ ꓙꓵꓹ ꓖꓳ ꓟꓳꓸ ꓖꓶ ꓟ ꓥ꓿ ꓕꓱ ꓡꓱ ꓫꓵꓽ ꓔꓯ ꓡꓳꓸ ꓢꓲ ꓠꓬꓲ ꓒꓶꓻ ꓠ ꓗꓹ ꓥ ꓥ꓿ ꓮ ꓕꓽ ꓬꓲ ꓙꓵꓹ ꓔꓯ ꓟꓳꓸ ꓐꓯ ꓕꓯ ꓥ꓾ ꓮ ꓟꓶ ꓙꓵꓹ ꓔꓯ ꓟꓳꓸ ꓐꓯ ꓕꓯ ꓠꓬ ꓗꓳꓸ ꓗꓷ ꓟ ꓙꓳ ꓟꓽ ꓙꓳ꓿ ꓙꓵꓹ ꓔꓯ ꓟꓳꓸ ꓐꓯ ꓕꓯ ꓗꓳꓸ ꓗꓷ ꓟ ꓙꓵꓹ ꓙꓳ ꓥ ꓥ꓿ ꓮꓽ ꓠꓲꓹ ꓫꓵ ꓠꓲꓹ ꓡꓱ ꓫꓵꓽ꓾ ꓮꓽ ꓠꓱ ꓟꓴ ꓠꓱ ꓕꓯ ꓡꓱ ꓫꓵꓽ꓾ ꓧꓶꓸ ꓕꓯ ꓡꓰ ꓒꓬꓱꓼ ꓗꓷ ꓫꓵꓽ ꓥ꓿ ꓗꓳꓸ ꓗꓷ ꓟ ꓔꓯ ꓥꓳꓽ ꓐꓯ ꓕꓯ ꓣꓳ ꓟ ꓫꓵꓽ ꓕꓱ ꓗꓴ ꓝꓲ ꓪ ꓥ꓿ ꓕꓱ ꓡꓱ ꓐꓯ ꓔ ꓥ꓿ ꓧꓶꓸ ꓕꓯ ꓥꓪ ꓠꓬ ꓙꓵꓽ ꓗ ꓐꓰ ꓗꓳꓸ ꓞꓹ ꓢꓲ ꓢꓯꓸ ꓔꓬ ꓗꓷꓳ꓿ ꓖꓳ ꓡꓱˍ ꓟꓲ ꓕꓵꓼ ꓪ ꓛꓲ ꓡ ꓠꓬ ꓝꓴꓲ ꓢꓯꓸ ꓡ ꓢꓲ ꓥꓪ ꓫꓵꓻꓳ꓿ ꓧꓶꓸ ꓕꓯ ꓐꓯˍ ꓥ ꓕꓱ ꓟ ꓧꓶꓸ ꓕꓯ꓾ ꓧꓶꓸ ꓕꓯ ꓠꓬ ꓙꓵꓽ ꓗ ꓗꓪ ꓐꓰ ꓢꓯꓸ ꓔꓬ ꓗꓷꓳ ꓙꓳ꓿ ꓙꓵꓽ ꓗ ꓦꓬꓼ ꓠꓬꓲ ꓗꓪ ꓙꓵꓽ ꓗ ꓗꓪ ꓐꓰ ꓢꓯꓸ ꓔꓬ ꓗꓷꓳ꓿ ꓮ ꓕꓯ ꓕꓵꓼ ꓪ ꓛꓲ ꓡ ꓕꓯ꓾ ꓕꓵꓼ ꓪ ꓛꓲ ꓡ ꓠꓬ ꓝꓴꓲ ꓢꓯꓸ ꓡ ꓢꓲ ꓥꓪ ꓫꓵꓻꓳ ꓙꓳ꓿ ꓮ ꓡꓲ ꓐꓱ ꓫꓵꓽ ꓥ ꓕꓱ ꓟ ꓠꓬ ꓧꓶꓸ ꓕꓯ ꓥꓪ ꓠꓬ ꓙꓵꓽ ꓗ ꓐꓰ ꓗꓳꓸ ꓞꓹ ꓢꓲ ꓢꓯꓸ ꓔꓬ ꓗꓷꓳ ꓙꓳ꓿ ꓙꓵꓽ ꓗ ꓐꓰ ꓗꓳꓸ ꓔꓬ ꓢꓲ ꓢꓯꓸ ꓔꓬ ꓗꓷꓳ ꓐꓯ ꓕꓯ ꓙꓵꓽ ꓗ ꓟꓽ ꓙꓳ ꓙꓳ ꓢꓯꓸ ꓔꓬ ꓗꓷꓳ ꓐꓯ ꓫꓵꓽ ꓥ꓿ ꓧꓶꓸ ꓕꓯ ꓟ ꓦꓬꓼ ꓠꓬꓲ ꓗꓪ ꓙꓵꓽ ꓗ ꓟꓽ ꓙꓳ ꓙꓳ ꓢꓯꓸ ꓔꓬ ꓗꓷꓳ꓿ ꓔꓯ ꓥꓳꓽ ꓐꓯ ꓕꓯ ꓮꓸ ꓓꓯꓽ ꓗꓪ ꓚꓳ ꓟꓳ-ꓫꓲ ꓗꓪ ꓛꓲ ꓐꓯ ꓛꓳ ꓥ꓿ ꓟꓳ-ꓫꓲ ꓗꓪ ꓛꓲ ꓙꓵꓽ ꓗ ꓟꓽ ꓙꓳ ꓥ꓿ ꓙꓵꓽ ꓗ ꓟꓽ ꓙꓳ꓾ ꓕꓵꓼ ꓪ ꓟꓽ ꓙꓳ꓿ ꓞꓳ ꓤ ꓠꓬ ꓙꓵꓽ ꓗ ꓟꓽ ꓙꓳ ꓙꓳ ꓢꓯꓸ ꓔꓬ ꓗꓷꓳ꓿ ꓧꓶꓸ ꓕꓯ ꓟ ꓦꓬꓼ ꓠꓬꓲ ꓗꓪ ꓮ ꓕꓯ ꓟꓳ-ꓫꓲ ꓮ ꓙꓳ ꓔ ꓑꓳꓸ ꓬꓰ-ꓢꓴ ꓗꓪ ꓛꓲ ꓐꓯ ꓕꓯ ꓮꓸ ꓫꓵ ꓙꓳ ꓡ ꓥ꓿ ꓙꓵꓽ ꓗ ꓛꓲ ꓡꓳ ꓙꓳ꓿ ꓟꓳ-ꓫꓲ ꓗꓪ ꓙꓳ ꓙꓵꓽ ꓗ ꓛꓲ ꓡ ꓕꓯ ꓥꓪ ꓠꓬ ꓫꓵꓻ ꓙꓳ꓿ ꓮꓸ ꓫꓵ ꓑꓶꓸ ꓓꓴ ꓫꓵꓻ ꓥ꓿ ꓙꓵꓽ ꓗ ꓕꓱ ꓟ ꓡꓯꓼ ꓮꓸ ꓫꓵ ꓟꓳꓸ ꓖꓶ ꓔꓬ꓾ ꓝꓴꓲ ꓔꓯ ꓟꓳꓸ ꓖꓶ ꓔꓬ ꓥ ꓥ꓿ ꓙꓵꓽ ꓗ ꓟꓽ ꓙꓳ ꓕꓯ ꓝꓴꓲ ꓐꓯˍ ꓟ ꓟꓽ ꓢꓷꓸ ꓙꓳ꓿ ꓡꓯꓸ ꓟꓲ ꓙꓵꓽ ꓗ ꓙꓳ ꓡ ꓕꓯ ꓝꓴꓲ ꓔꓯ ꓢꓷꓸ ꓡ ꓫꓵꓽ꓿ ꓕꓽ ꓬꓰ ꓐꓯˍ ꓟ ꓬꓰ ꓗꓷ ꓕꓯ ꓝꓴꓲ ꓥ ꓟꓽ ꓥ꓿ ꓕꓽ ꓬꓰ ꓐꓯˍ ꓟ ꓬꓰ ꓕꓯ ꓝꓴꓲ꓿ ꓪ ꓕꓯ ꓙꓵꓽ ꓗ ꓙꓳ ꓕꓯ ꓙꓵꓽ ꓗ ꓔꓯ ꓟ ꓔꓯ ꓛꓳ ꓟꓽ ꓐꓲ ꓟ ꓙꓵꓽ ꓝꓴꓲ꓿ ꓟꓽ ꓝꓴꓲ ꓑꓶꓸ ꓓꓴ ꓮ ꓡꓲ ꓗꓷ ꓡꓰ ꓪ꓿ ꓫꓵꓻ ꓙꓳ꓿ ꓕꓱ ꓡꓱ ꓐꓯˍ ꓥ꓿ ꓗꓳꓸ ꓗꓷ ꓟ ꓔꓯ ꓡꓰ ꓐꓯ ꓔꓬ ꓥ꓿ ꓖꓳ ꓡꓱ ꓟꓲ ꓬꓰ-ꓢꓴ ꓛꓲ ꓡ ꓢꓲ ꓬꓰ-ꓢꓴ ꓔꓯ ꓙꓵꓻ ꓗꓷ ꓕꓯ ꓫꓵꓻ ꓟ ꓗꓪ ꓚꓬꓴ ꓡꓰ ꓗꓷ ꓡꓰ ꓢꓯꓸ ꓡ ꓫꓵꓽ꓿ ꓢꓯꓸ ꓟ ꓢꓯꓼ ꓟꓬ ꓠꓬ ꓬꓰ-ꓢꓴ ꓠꓯꓸꓼ ꓗꓪ ꓙꓳ ꓫꓵꓽ꓿ ꓙꓵꓽ ꓗ ꓠꓯꓸꓼ ꓗꓪ ꓠꓬ ꓝꓴꓲ ꓖꓴ ꓟꓳꓸ ꓖꓶˍ ꓟ ꓙꓳˍ ꓠꓬꓲ ꓝꓴꓲ ꓔꓯ ꓢꓷꓸ ꓡꓰ ꓕꓯ ꓝꓴꓲ ꓕꓱ ꓟ ꓡꓰ ꓣꓳ ꓔꓯ ꓫꓵꓻ ꓝꓲ꓿ ꓖꓳ ꓡꓱ ꓟꓲ ꓝꓴꓲ ꓕꓱ ꓟ ꓗꓪ ꓐꓰ ꓩꓴ ꓗꓷ ꓟꓶ ꓠꓹ ꓟ ꓢꓲ ꓒꓽ ꓬꓰ-ꓢꓴ ꓙꓲ-ꓢꓴ ꓡ ꓗꓷ ꓠꓬꓲ ꓢꓲ ꓒꓽ ꓬꓰ-ꓢꓴ ꓙꓲ-ꓢꓴ ꓔꓯ ꓙꓵꓻ ꓢꓲ ꓘꓳ ꓣꓴ ꓗꓷ ꓕꓯ ꓫꓵꓻ ꓟ ꓗꓪ ꓐꓰ ꓕꓲ ꓪꓽ ꓢꓯꓼ ꓡꓳ ꓐꓯ ꓫꓵꓽ ꓥ꓿ ꓖꓳ ꓡꓱ ꓠꓬ ꓮ ꓟꓶ ꓧꓶꓸ ꓕꓯ ꓐꓯ ꓕꓯ ꓠꓬ ꓗꓳꓸ ꓗꓷ ꓟ ꓙꓲꓽ ꓔꓯ ꓐꓯ ꓔꓬ ꓥ ꓥ꓿ ꓪꓴꓸ ꓡꓰ ꓢꓴ ꓥꓳꓽ ꓗꓪ ꓠꓬ ꓫꓵꓻ ꓐꓯ ꓘꓶ ꓗꓳꓸ ꓗꓷ ꓫꓵꓽ ꓔꓯ ꓐꓯ ꓫꓵꓽ꓿ ꓫꓬꓹ ꓥꓳ ꓐꓯ ꓠꓬ ꓟꓶ ꓕꓯꓽ ꓢꓲ ꓥ꓿ ꓪꓴꓸ ꓡꓰ ꓟꓬ ꓟꓶ ꓠꓬ ꓫꓵꓻ ꓐꓯ ꓕꓯ ꓫꓵꓻ ꓘꓪꓽ ꓡꓰ ꓫꓵꓽ꓿ ꓮ ꓕꓯ ꓧꓶꓸ ꓕꓯ ꓕꓱ ꓡꓱ ꓐꓯˍ ꓟ ꓮꓸ ꓙꓵ ꓔꓯ ꓔꓱꓹ ꓠꓬꓲ ꓧꓶꓸ ꓗꓳꓸ ꓗꓷ ꓫꓵꓽ ꓔꓯ ꓐꓯ ꓔꓬ꓾ ꓮ ꓟꓶ ꓟ ꓔꓯ ꓐꓯ ꓔꓬ꓾ ꓟꓲꓽ ꓕꓯꓽ ꓢꓲ ꓟ ꓔꓯ ꓢꓲ ꓐꓯ ꓔꓬ ꓐꓯˍ ꓟ ꓢꓷꓸ ꓠꓹ ꓟ ꓥ꓿ ꓕꓲ ꓡꓱꓼ ꓞꓲ ꓢ ꓕꓱ ꓞꓲ ꓕꓲ ꓗꓪ ꓡꓳꓸ ꓠꓬꓲ ꓥ꓿ ꓕꓱ ꓡꓱ ꓐꓯˍ ꓥ꓿ ꓥꓪ ꓤ ꓠꓱ ꓤ ꓕꓯ ꓥꓪ ꓠꓬꓲ ꓤ ꓠꓱ ꓤ ꓡꓰ ꓐꓰ ꓓꓵꓽ ꓙꓽ ꓢꓲ ꓤ ꓠꓱ ꓤ ꓡꓰ ꓐꓰ ꓫꓸ ꓕꓱˍ ꓡꓳ꓿ ꓮ ꓟꓶ ꓥꓪ ꓪꓴꓽ ꓡ ꓠꓬ ꓤ ꓠꓱ ꓤ ꓚꓱꓹ ꓔꓯ ꓡꓳ ꓗꓷꓳ꓿ ꓮ ꓡꓲ ꓐꓯ ꓔ ꓫꓵꓽ ꓙꓳˍ꓿ ꓮ ꓟꓶ ꓥꓪ ꓪꓴꓽ ꓡ ꓠꓬ ꓕꓱ ꓡꓱ ꓐꓯ ꓧꓶꓸ ꓕꓯ ꓟꓽ ꓐꓯ ꓥ꓿ ꓮ ꓟꓶ ꓮ ꓟꓶ ꓥꓪ ꓪꓴꓽ ꓡ ꓠꓬ ꓤ ꓠꓱ ꓤ ꓫꓱꓽ ꓔꓯ ꓡꓳ ꓗꓷꓳ ꓠꓴ꓿ ꓗꓳꓸ ꓗꓷ ꓫꓵꓽ ꓔꓯ ꓐꓯ ꓔꓬ꓾ ꓟꓲꓽ ꓕꓯꓽ ꓢꓲ ꓟ ꓔꓯ ꓐꓯ ꓔꓬ꓾ ꓮ ꓟꓶ ꓟ ꓔꓯ ꓐꓯ ꓔꓬ ꓫꓵꓽ꓿ ꓮ ꓟꓶ ꓕꓱ ꓕꓲ ꓑꓹ ꓗꓪ ꓣꓳ ꓢꓯꓸ ꓔꓬ ꓟ ꓕꓲ ꓝꓲꓸ ꓗꓪ ꓟ ꓔꓯ ꓐꓯ ꓔꓬ ꓫꓵꓽ꓿ ꓖꓳ ꓠꓬ ꓧꓶꓸ ꓕꓯ ꓠꓬ ꓤ ꓠꓱ ꓤ ꓡꓰ ꓐꓰ ꓗꓹ꓿ ꓮ ꓟꓶ ꓠꓲ ꓤ ꓠꓱ ꓤ ꓬꓲ ꓫꓱꓽ ꓕꓲ ꓟ ꓡꓳ ꓡꓳ ꓩꓴ ꓗꓷꓳ꓿ ꓥꓪ ꓢꓷꓸ ꓡꓳ ꓐꓯ ꓫꓵꓽ ꓥ꓿ ꓤ ꓠꓱ ꓤ ꓟꓽ ꓥꓳ꓿ ꓖꓳ ꓡꓱ ꓟꓲ ꓝꓮꓲ ꓕꓲ ꓫꓵꓽ ꓢꓷꓸ ꓠ ꓗꓹ ꓟ ꓥ꓿ ꓙꓲ ꓕꓱ ꓟ ꓐꓰ ꓗꓴꓸ ꓙꓲꓽ ꓙꓳ ꓢꓲ ꓝꓮꓲ ꓕꓲ ꓫꓵꓽ ꓢꓷꓸ ꓠ ꓗꓹ ꓟ ꓠꓬ ꓮ ꓕꓯꓽ ꓟꓲ ꓬꓰ ꓔꓬ ꓟ ꓬꓲ ꓗꓳꓸ ꓗꓷ ꓫꓵꓽ ꓟꓽ ꓥ꓿ ꓮ ꓕꓯꓽ ꓟꓲ ꓬꓰ ꓔꓬ ꓫꓵꓽ꓿ ꓮꓸ ꓫꓵ ꓔꓯ ꓐꓯ ꓮ ꓕꓯꓽ ꓟꓲ ꓬꓰ ꓔꓬ꓾ ꓮ ꓕꓯꓽ ꓟꓲ ꓕꓲ ꓡꓲꓹ ꓗꓹ ꓫꓵꓽ꓿ ꓗꓳꓸ ꓗꓷ ꓟ ꓖꓶ ꓟꓽ ꓥ꓾ ꓟꓶꓽ ꓕꓯꓽ ꓢꓲ ꓟ ꓖꓶ ꓟꓽ ꓥ꓾ ꓮ ꓕꓯꓽ ꓟꓲ ꓕꓲ ꓡꓲꓹ ꓕꓲ ꓗꓹ ꓫꓵꓽ꓿ ꓮꓸ ꓫꓵ ꓔꓯ ꓐꓯ ꓕꓱ ꓟ ꓠꓬ ꓠꓯꓼ ꓠꓯꓹ ꓟꓲꓽ ꓟꓲ ꓓꓳ ꓡ ꓟꓶꓽ ꓘꓶꓽ ꓟꓲꓽ ꓟꓲ ꓖꓳ ꓓꓱ ꓡꓰ꓾ ꓠꓯꓼ ꓠꓯꓹ ꓟꓲꓽ ꓟꓲ ꓓꓳ ꓡ ꓟꓶꓽ ꓘꓶꓽ ꓖꓳ ꓓꓱ ꓡꓰ꓿ ꓮ ꓕꓯꓽ ꓟꓲ ꓕꓱ ꓡꓱ ꓗꓹ ꓟꓽ ꓗꓹ꓿ ꓮꓽ ꓠꓱ ꓟꓲ ꓕꓱ ꓡꓱ ꓗꓹ꓾ ꓮ ꓟꓶ ꓟꓲ ꓕꓱ ꓡꓱ ꓗꓹ꓾ ꓮ ꓕꓯꓽ ꓟꓲ ꓕꓱ ꓡꓱ ꓗꓹ꓿ ꓕꓱ ꓟ ꓫꓱ ꓫꓱ ꓟ ꓔꓯ ꓐꓯ ꓫꓵꓽ ꓥ꓿ ꓮ ꓕꓯꓽ ꓟꓲ ꓕꓲ ꓡꓬꓼ ꓗꓹ ꓫꓵꓽ꓿ ꓮ ꓕꓯꓽ ꓟꓲ ꓕꓲ ꓡꓬꓼ ꓒꓬꓱꓼ ꓔꓬ ꓫꓵꓽ ꓔꓯ ꓥꓳ ꓐꓯ ꓠꓬ ꓬꓳ-ꓦ 4 ꓕꓱ 24 ꓗꓪ ꓡꓰ ꓐꓯ ꓔ꓿ ꓪꓴ-ꓢ ꓠꓬ ꓦ ꓥ ꓡꓳ ꓣꓳ ꓥ꓿ ꓖꓳ ꓡꓱ ꓠꓬꓲ ꓦ ꓐꓲ ꓔꓱꓹˍ ꓟ ꓡꓰ ꓬꓲ ꓔꓯ ꓐꓳ ꓓꓵ ꓕꓱꓼ ꓠ ꓗꓹ ꓥ ꓕꓱ ꓐꓯˍ ꓥ꓿ ꓪꓴ-ꓢ ꓠꓬ ꓦ ꓥ ꓡꓳ ꓣꓳ꓿ ꓮ ꓠꓱ ꓕꓯ ꓖꓶ ꓦ꓾ ꓮ ꓟꓶ ꓖꓶ ꓦ꓾ ꓮ ꓕꓯꓽ ꓟꓲ ꓦ꓿ ꓪꓴ-ꓢ ꓠꓬ ꓕꓯꓽ ꓟꓲ ꓦ꓿ ꓧꓶꓽ ꓟꓵꓽ ꓗꓪ ꓕꓱ ꓡꓱ ꓮ ꓠꓱ ꓟꓽ ꓠꓱ ꓬꓲ ꓪꓴꓸ ꓡꓰ ꓢꓴ ꓔꓯ ꓟꓸ ꓟꓲꓽ ꓟꓸ ꓡ ꓔꓯ ꓬꓲ ꓪꓽ ꓕꓱ ꓡꓱ ꓶꓻ ꓐꓯ ꓔꓬ ꓥ꓿ ꓪꓴ-ꓢ ꓠꓬ ꓦ ꓥ ꓡꓳ ꓐꓯˍ ꓟ ꓕꓱ ꓟ ꓟꓸ ꓟꓲ ꓕꓳ ꓶ ꓖꓶ ꓙꓳˍ ꓟ ꓥ꓿ ꓮ ꓟ ꓡꓱ ꓟꓸ ꓔ ꓡꓲ ꓢꓲ ꓒ ꓕꓲ ꓪꓴꓸ ꓔꓯ ꓟꓸ ꓔ ꓟꓽ ꓦ ꓡꓱ ꓐꓯ ꓙꓳ꓿ ꓬꓲ ꓦ ꓡꓱ ꓫꓵꓽ ꓟꓽ ꓦ ꓡꓱ ꓐꓯ ꓙꓳ꓿ ꓮ ꓡꓲ ꓐꓯ ꓡꓰ ꓐꓯ ꓟꓽ ꓓ ꓙꓳ ꓟꓽ ꓦ ꓡꓱ ꓡ꓿ ꓡꓯꓸ ꓟꓯꓼ ꓕꓳ ꓶ ꓗꓪ ꓐꓯ ꓔꓯ ꓪꓴ-ꓢ ꓠꓬꓲ ꓦ ꓥ ꓡꓳ꓿ ꓮ ꓕꓯꓽ ꓟꓲ ꓪꓴ-ꓢ ꓠꓬꓲ ꓦ ꓟꓽ ꓡꓶꓸ ꓟꓽ ꓑ ꓙꓰ ꓥ꓿ ꓮ ꓕꓯꓽ ꓟꓲ ꓕꓲ ꓡꓬꓸ ꓕꓲ ꓗꓪ ꓫꓵꓽ ꓠꓬꓲ ꓮ ꓕꓯꓽ ꓟꓲ ꓬꓰ ꓔꓬ ꓟ ꓐꓯˍ ꓟ꓾ ꓮ ꓕꓯꓽ ꓟꓲ ꓜꓳꓽ ꓔꓬ ꓟ꓾ ꓮ ꓕꓯꓽ ꓟꓲ ꓕꓲ ꓡꓬꓸ ꓗꓹ ꓟ ꓕꓲ ꓟ ꓔꓯ ꓐꓯ ꓫꓵꓽ ꓥ ꓥ꓿ ꓖꓳ ꓡꓱ ꓠꓬꓲ ꓬꓲ ꓙꓲ ꓟꓽ ꓖꓴ ꓡꓰ ꓪꓴ-ꓢ ꓠꓬ ꓦ ꓥ ꓡꓳ ꓐꓯˍ ꓟ ꓠꓬ ꓮ ꓕꓯꓽ ꓟꓲ ꓬꓲ ꓙꓲ ꓟꓽ ꓖꓴ ꓡꓰ꓿ ꓟ-ꓕꓲ 23:1-13 ꓗꓪ ꓟꓲ ꓡꓳꓸ ꓠꓬꓲ ꓥ꓿ ꓟ-ꓕꓲ 23 ꓕꓱ 13 ꓝꓲꓸ ꓗꓪ ꓠꓲꓹ ꓟ ꓠꓬꓲꓽ ꓔꓱꓹ ꓣꓱꓽ ꓢꓴ ꓐꓴ꓾ ꓙꓵꓽ ꓗ ꓟꓸ ꓒ ꓐꓰ ꓒ-ꓡꓲ-ꓢꓷ ꓐꓴ꓾ ꓠꓴ ꓪꓽ ꓠꓽ ꓫꓸ ꓙꓵˍ ꓥꓳ꓿ ꓮ ꓡꓲꓳ ꓐꓯ ꓠꓬ ꓠꓴ ꓪꓽ ꓡꓰ ꓞꓳ ꓤ ꓟꓽ ꓓꓵꓽ ꓙꓰ ꓠꓹ ꓟ ꓟꓴꓽ ꓗꓪ ꓗꓴꓷꓼ ꓗꓹ ꓘꓶꓽ ꓚꓵ ꓚꓵˍ ꓡꓳ꓿ ꓠꓴ ꓪꓽ ꓚꓲ ꓛꓬˍ ꓟꓲ ꓟꓽ ꓓꓵꓽ ꓙꓰ꓾ ꓓꓵꓽ ꓙꓰ ꓢꓴ ꓔꓯˍ ꓟꓲ ꓟꓽ ꓓꓵꓽ ꓙꓰ ꓝꓲ꓿ ꓮꓸ ꓫꓵ ꓔꓯ ꓐꓯ ꓔꓬ ꓠꓴ ꓟ ꓒ-ꓡꓲ-ꓢꓷ ꓐꓴ ꓬꓲ ꓪꓽ ꓬꓲ ꓫꓱꓹ ꓙꓳˍ ꓟ ꓫꓱꓹ ꓕꓲ ꓟ ꓔꓯ ꓐꓯ ꓔꓬ ꓥ ꓥ꓿ ꓞꓳ ꓤ ꓬꓲ ꓫꓱꓹ꓾ ꓚꓽ ꓡꓰ ꓟ ꓬꓲ ꓫꓱꓹ꓾ ꓕꓱ ꓟ ꓗꓹ ꓕꓯ ꓖꓶ ꓕꓲ ꓡꓬꓸ ꓗꓹ ꓫꓵꓽ ꓥ꓿ ꓟꓽ ꓡꓶꓸ ꓩꓴ ꓗꓷ ꓔ ꓑꓳꓸ ꓕꓯ ꓟꓲ ꓕꓲ ꓡꓬꓸ ꓔꓲ ꓗꓹ ꓫꓵꓽ꓿ ꓮꓽ ꓟꓲ ꓡꓰ ꓔꓲ ꓕꓲ ꓫꓱꓽ ꓟ꓾ ꓫꓸ ꓠꓯꓼ ꓡꓰ ꓔꓲ ꓕꓲ ꓫꓱꓽ ꓟ꓾ ꓪ ꓠꓬꓲ ꓡꓰ ꓔꓲ ꓕꓲ ꓫꓱꓽ ꓟ꓾ ꓟꓽ ꓡꓶꓸ ꓗꓷ ꓔ ꓑꓳꓸ ꓕꓱ ꓡꓱ ꓗꓹ ꓫꓵꓽ꓿ ꓒ-ꓡꓲ-ꓢꓷ ꓐꓴ ꓠꓬ ꓚꓲ ꓛꓬ ꓪꓴ-ꓢ ꓗꓴꓷꓼ ꓗꓪ ꓟꓽ ꓓꓵꓽ ꓡꓰ ꓣꓳ꓿ ꓪꓴ-ꓢ ꓗꓴꓷꓼ ꓔꓯ ꓟꓽ ꓘꓳ ꓣꓳ꓿ ꓓꓵꓽ ꓙꓰ ꓢꓴ ꓔꓯ ꓟꓲ ꓪꓽ ꓠꓲ ꓗꓽ ꓗꓷ ꓔ ꓣꓳ꓿ ꓬꓲ ꓫꓱꓹ ꓕꓱ ꓡꓱ ꓙꓳˍ ꓫꓵꓽ꓿ ꓚꓲ ꓛꓬ ꓡꓰ ꓓꓵꓽ ꓠꓲꓹ ꓠꓲꓹ ꓟꓽ ꓫꓵ ꓢꓴ ꓔꓯ ꓡꓰ ꓟꓽ ꓓꓵꓽ ꓙꓰ ꓝꓲ꓿ ꓕꓱ ꓡꓱ ꓗꓹ ꓟ ꓬꓲ ꓫꓱꓹ ꓙꓳˍ ꓠꓴ꓿ ꓕꓱ ꓟ ꓠꓬ ꓕꓯ ꓟꓲ ꓕꓱ ꓡꓱ ꓬꓲꓼ ꓔꓬ ꓟ ꓔꓯ ꓐꓯ ꓫꓵꓽ ꓥ ꓥ꓿ ꓖꓳ ꓡꓱ ꓟꓲ ꓟꓲꓽ ꓕꓯꓽ ꓢꓲ ꓟ ꓙꓲˍ ꓟꓲ ꓙꓳˍ ꓥ ꓥ꓿ ꓬꓲ ꓙꓲ ꓔꓯ ꓟꓳꓸ ꓐꓯ ꓕꓯ ꓧꓶꓸ ꓕꓯ ꓮ ꓟꓶ ꓝꓮꓲ ꓠꓬ ꓟꓲꓽ ꓕꓯꓽ ꓢꓲ ꓟ ꓥ꓿ ꓕꓱ ꓟ ꓠꓬ ꓟꓲꓽ ꓕꓯꓽ ꓢꓲ ꓒꓬꓱꓼ ꓡ ꓠ ꓗꓹ ꓟ ꓥ꓿ ꓟꓲꓽ ꓕꓯꓽ ꓢꓲ ꓟ ꓙꓲ ꓔꓯ ꓥꓳꓽ ꓐꓯ ꓕꓯ ꓟꓳꓸ ꓖꓶ ꓓꓴ 22 ꓕꓱ 7 ꓝꓲꓸ ꓗꓪ ꓥ꓿ ꓬꓰ-ꓢꓴ ꓡꓰ ꓬꓲ ꓠꓹ ꓥꓪ ꓠꓬ ꓮꓸ ꓠꓲꓹ ꓟꓴ ꓡ ꓥꓳ꓿ ꓞꓳ ꓶ ꓕꓱ ꓟ ꓗꓪ ꓟ ꓟꓷꓽ ꓠꓷꓹ ꓝꓸ ꓘꓶꓽ ꓔꓯ ꓒꓬꓱꓽ ꓙꓳ ꓢꓴ ꓠꓬ ꓶꓼ ꓙꓳ ꓫꓱꓹ ꓙꓳˍ ꓡꓳ ꓐꓯˍ ꓡꓳ꓿ ꓥꓪ ꓮ ꓟꓲ ꓟꓲ ꓡ ꓥꓳ ꓣꓳ ꓥ꓿ ꓡ ꓗꓷ ꓪ ꓟꓽ ꓡ ꓢꓲ ꓮ ꓟꓶ ꓟ ꓥ ꓟꓽ ꓥ꓿ ꓟꓲꓽ ꓕꓯꓽ ꓢ ꓡ ꓠ ꓗꓹ ꓫꓵ꓿ ꓮ ꓕꓯ ꓮ ꓟꓲ ꓟꓲ ꓡ ꓥꓳ ꓐꓯˍ ꓟ ꓠꓬ ꓟꓲꓽ ꓕꓯꓽ ꓢ ꓒꓬꓱꓼ ꓡ ꓠ ꓗꓹ ꓫꓵ ꓔꓯ ꓐꓯ ꓔꓬ꓾ ꓟꓲꓽ ꓕꓯꓽ ꓢ ꓟ ꓙꓲ ꓔꓯ ꓐꓯ ꓔꓬ ꓫꓵ꓿ ꓮ ꓟꓲ ꓟꓲ ꓐꓯˍ ꓟ ꓮ ꓟꓬ ꓘꓳꓼ ꓥ꓿ ꓬꓰ-ꓢꓴ ꓡꓰ ꓮ ꓟꓲ ꓟꓲ ꓡ ꓥꓳ ꓐꓯˍ ꓟ ꓠꓬꓲꓸ ꓠꓬꓲ ꓠꓬ 2017 ꓘꓳꓼ ꓙꓳ ꓡꓳ ꓥ꓿ ꓮ ꓡꓲ ꓟꓲ ꓮ ꓟꓲ ꓟꓲ ꓐꓯ ꓠꓴ ꓟꓽ ꓛꓲ ꓡ ꓢꓰꓽ꓿ ꓕꓲ ꓐꓱ ꓠꓬ 2000 ꓘꓳꓼ ꓔꓯ ꓡ ꓥꓳ ꓐꓯ ꓢꓲ 2000 ꓘꓳꓼ ꓛꓲ ꓡ ꓕꓯ ꓦ ꓟꓲ ꓪꓴꓽ ꓢꓴ ꓦꓲ ꓪꓴꓽ ꓢꓴ ꓒꓴ ꓫꓬ ꓗꓷ ꓔ ꓟ ꓙꓲ ꓣꓳ ꓓꓳ ꓡ ꓣꓱꓽ ꓘꓳ-ꓣꓲ-ꓬ ꓒ ꓘꓳ-ꓣꓲ-ꓬ ꓟ ꓕꓯ ꓧꓪ ꓦꓲ ꓟ ꓗꓪ ꓤ ꓠꓱ ꓙꓳ ꓟ ꓘꓶꓽ ꓐꓲ ꓩ ꓣꓳ ꓛꓲ ꓓꓯ ꓙꓰ ꓟꓽ ꓓ ꓐꓯ ꓣꓳ ꓥ ꓕꓳ ꓗꓪ ꓤ ꓠꓱ ꓙꓳ ꓠꓬ ꓠꓬ ꓛꓲ ꓓꓯ ꓙꓰ ꓟꓽ ꓓ ꓢꓲ ꓤ ꓠꓱ ꓘꓶꓽ ꓐꓲ ꓠꓲ ꓕꓱ ꓡꓱ ꓬꓰ ꓔꓬ ꓣꓳ꓿ ꓖꓳ ꓡꓱ 2000 ꓘꓳꓼ ꓓꓯ ꓬꓰ-ꓢꓴ ꓟꓽ ꓡ꓿ ꓟꓽ ꓡ ꓟ ꓑꓶꓸ ꓓꓴ ꓠꓲꓹ ꓟ ꓙꓰ ꓡꓰ ꓢꓴ ꓡꓯ ꓮꓽ ꓘꓶꓸ ꓙꓳ꓿ ꓖꓳ ꓡꓱ ꓠꓬꓲ ꓕꓲ ꓕꓲ ꓘꓳꓼ ꓖꓳ ꓕꓲ ꓘꓳꓼ ꓡ ꓥꓳ ꓐꓯˍ ꓟ ꓠꓬ ꓪꓴ-ꓢ ꓡꓰ ꓟꓽ ꓐꓯ ꓔ ꓥ꓿ ꓮ ꓟꓲ ꓟꓲ ꓡ ꓥꓳ ꓟ ꓡꓰ ꓐꓯ ꓔ ꓫꓵ꓿ ꓮ ꓕꓯ ꓬꓰ-ꓢꓴ ꓚꓲ ꓛꓬ ꓡꓰ ꓐꓯ ꓕꓯ ꓬꓲ ꓙꓲ ꓥꓪ ꓟꓽ ꓢꓷꓸ ꓙꓳ꓿ ꓮ ꓐꓽ ꓡꓰ ꓢꓷꓸˍ ꓡꓳ꓿ ꓟꓴꓽ ꓗꓪ ꓝꓲ ꓓꓴ ꓡꓰ ꓟꓽ ꓢꓷꓸ ꓕꓲ ꓐꓯ ꓫꓵ꓿ ꓮ ꓕꓯ ꓬꓲ ꓙꓲ ꓝꓰꓹ ꓢꓴ ꓟ ꓠꓲ ꓐꓹ ꓐ ꓪꓴ-ꓢ ꓥ ꓫꓵ꓿ ꓮ ꓕꓯ ꓬꓲ ꓙꓲ ꓐꓹ ꓐ ꓪꓴ-ꓢ ꓡꓰ ꓝꓰꓹ ꓔ ꓟ ꓬꓲ ꓙꓲ ꓛꓲ ꓡ ꓠꓬ ꓬꓰ-ꓢꓴ ꓠꓬ ꓡ ꓫꓵ꓿ ꓮ ꓡꓲ ꓗꓷ ꓖꓳ ꓕꓲ ꓙꓲ ꓟ ꓠꓲ ꓣꓳ ꓟꓽ ꓢꓷꓸ꓾ ꓬꓰ-ꓢꓴ ꓡꓰ ꓣꓳ ꓔꓯ ꓟꓽ ꓐꓯ ꓖꓶ ꓡ꓿ ꓮ ꓡꓲ ꓟꓲ ꓮ ꓟꓲ ꓟꓲ ꓡ ꓥꓳ ꓕꓱ ꓡꓱ ꓐꓯ ꓫꓵ꓿ ꓟꓲ ꓠꓯ ꓕꓲ ꓒꓳꓹ ꓗꓪ ꓙꓳ ꓐꓯ ꓕꓯ 2017 ꓘꓳꓼ ꓙꓳ ꓡꓰ ꓥ꓿ ꓪꓴ-ꓢ ꓕꓲ ꓒꓳꓹ ꓗꓪ ꓙꓳ ꓐꓯ ꓕꓯ ꓮ ꓟꓬ ꓘꓳꓼ ꓙꓳ꓿ ꓪꓴ-ꓢ ꓕꓲ ꓒꓳꓹ ꓗꓪ ꓙꓳ ꓐꓯ ꓕꓯ ꓬꓲ ꓘꓳꓼ ꓟꓽ ꓙꓳ ꓥ꓿ ꓮ ꓡꓲ ꓐꓯ ꓠꓬ ꓪꓴ-ꓢ ꓔꓬ ꓖꓴ ꓗꓪ ꓬꓲ ꓘꓳꓼ ꓟꓽ ꓙꓳ꓿ ꓟꓲꓽ ꓟꓲ ꓦ ꓐ ꓟꓽ ꓙꓳ꓾ ꓬꓲ ꓠꓬꓲ ꓟꓽ ꓙꓳ꓿ ꓮ ꓕꓯ ꓟꓲ ꓕꓲ ꓡꓲ ꓕꓲ ꓗꓹ ꓫꓵ꓿ ꓕꓲ ꓞꓲꓼ ꓕꓲ ꓑ ꓐꓯ ꓥ ꓥ꓾ ꓕꓲ ꓞꓲꓼ ꓕꓲ ꓑ ꓐꓯ ꓟ ꓠꓲ ꓬꓲ ꓙꓲ ꓟꓽ ꓖꓴ ꓡꓰ꓿ ꓬꓲ ꓙꓲ ꓕꓲ ꓠꓬꓲ ꓠꓬꓲꓽ ꓠꓬꓲ ꓢ ꓠꓬꓲ ꓕꓱ ꓡꓱ ꓐꓯ ꓓꓴ ꓟꓽ ꓙꓳ꓿ ꓮ ꓕꓯ ꓡꓰ ꓕꓲ ꓡꓲ ꓗꓹ ꓫꓵ꓿ ꓮ ꓞꓳ ꓤ ꓟ ꓖꓶ ꓟꓽ ꓟꓳꓽ ꓡꓰ ꓥ꓿ ꓮ ꓕꓯ ꓟꓲ ꓞꓳ ꓤ ꓟ ꓖꓶ ꓕꓲ ꓡꓲ꓿ ꓮ ꓕꓯ ꓬꓲ ꓙꓲ ꓟꓲ ꓠꓯ ꓕꓱ ꓟ ꓗꓪ ꓬꓲ ꓙꓲ ꓙꓳ ꓠꓴ ꓟꓲ ꓠꓯ ꓕꓱ ꓟ ꓠꓲ ꓚꓳ ꓔꓬ ꓥ꓿ ꓟꓲ ꓠꓯ ꓟ ꓚꓳ ꓔꓬ꓾ ꓟꓲꓽ ꓟꓲ ꓙꓳ ꓦ ꓐ ꓚꓳ ꓦ ꓐ ꓠꓬ ꓟꓲ ꓠꓯ ꓔꓯ ꓚꓳ ꓠꓬ꓿ ꓟꓲꓽ ꓟꓲ ꓟ ꓓꓳ ꓡ ꓢꓲ ꓖꓱ ꓓꓳ ꓡ ꓢꓲ ꓖꓱ ꓟꓲꓽ ꓟꓲ ꓟ ꓟꓽ ꓖꓰ ꓠꓬ ꓥ꓿ ꓟꓲ ꓠꓯ ꓟ ꓢꓲ ꓖꓰ ꓠꓬ ꓫꓵ꓿ ꓮ ꓕꓯ ꓟ ꓑꓶꓸ ꓓꓴ ꓬꓲ ꓦꓬꓼ ꓙꓳ ꓬꓲ ꓠꓬꓲ ꓙꓳ ꓬꓲ ꓘꓳꓼ ꓙꓳ ꓟꓲ ꓠꓯ ꓟ ꓕꓲ ꓗꓳꓸ ꓙꓰ ꓔꓬ ꓫꓵ꓿ ꓡꓯ ꓟꓲ ꓪꓴ-ꓢ ꓠꓬ ꓬꓲ ꓙꓵꓹ ꓕꓱ ꓡꓱ ꓙꓳ ꓟ ꓕꓯꓽ ꓢꓲ ꓗꓪ ꓔꓬ ꓟ ꓑꓶꓸ ꓓꓴ ꓮ ꓟꓲ ꓟꓲ ꓐꓯˍ ꓟꓲ ꓪꓴ-ꓢ ꓔꓯ ꓠꓬ ꓟꓲ ꓠꓯ 2000 ꓘꓳꓼ ꓟꓽ ꓞꓲ ꓙꓳ ꓗꓷ ꓔꓯ ꓟ ꓟꓲ ꓟꓲ ꓟ ꓟꓽ ꓑꓲ ꓡ ꓢꓰꓽ꓿ ꓪꓴ-ꓢ ꓔꓬ ꓟ ꓬꓲ ꓙꓵꓹ ꓟꓽ ꓐꓱ ꓔ ꓟ ꓗꓪ ꓔꓬ ꓥ ꓥ꓿ ꓮ ꓠꓬꓲ ꓟꓲ ꓠꓯ ꓡ ꓞꓳ ꓠꓬ 2000 ꓘꓳꓼ 17 ꓘꓳꓼ ꓗꓷ ꓠꓬ ꓬꓲ ꓙꓵꓹ ꓗꓳꓸ ꓙꓳ ꓮꓽ ꓡ ꓟꓽ ꓡ ꓒ ꓕꓱ ꓓꓵꓽ ꓙꓽ ꓟ ꓙꓳ ꓗꓴ ꓥ ꓥ꓿ ꓠꓲꓹ ꓟ ꓙꓬ ꓡꓰ ꓢꓴ ꓡꓰ ꓙꓳ ꓗꓴ꓿ ꓖꓳ ꓡꓱ ꓪꓴ-ꓢ ꓠꓬ ꓬꓲ ꓙꓵꓹ ꓕꓱ ꓟ ꓡꓰ ꓙꓲꓽ ꓔꓬ ꓟ ꓠꓯꓸꓼ ꓗꓪ ꓟꓽ ꓔꓬ꓿ ꓬꓲ ꓙꓵꓹ ꓟꓽ ꓙꓳ ꓟ ꓕꓯꓽ ꓢꓲ ꓗꓪ ꓢꓲ ꓔꓬ ꓥ ꓥ꓿ ꓖꓳ ꓡꓱ ꓠꓬ ꓟꓲ ꓟꓲ ꓐꓯˍ ꓟ ꓠꓬ ꓪꓴ-ꓢ ꓐꓱ ꓶ ꓠꓬ ꓬꓲ ꓙꓵꓹ ꓟꓽ ꓛꓲ ꓡ ꓢꓰꓽ ꓥ꓿ ꓟꓲꓽ ꓕꓯꓽ ꓢ ꓟꓬ ꓘꓳꓼ ꓙꓳˍ ꓟ ꓡꓰ ꓣꓳ ꓟꓽ ꓢꓷꓸ ꓐꓯ ꓞꓷꓹ ꓢꓴ ꓠꓬ ꓪꓴ-ꓢ ꓡꓰ ꓥ ꓥ꓿ 22 ꓕꓱ 13 ꓝꓲꓸ ꓗꓪˍ ꓟꓲ ꓕꓱ ꓡꓱ ꓐꓯ ꓔ ꓥꓳ ꓥ꓿ ꓥꓪ ꓠꓬ ꓮ-ꓡꓴ-ꓩ ꓐꓰ ꓳ-ꓟꓯ-ꓖ꓾ ꓬꓲ ꓪꓴꓸ ꓟ ꓐꓰ ꓬꓲ ꓟꓶꓽ꓾ ꓪꓴꓸ ꓔꓴˍ ꓟ ꓐꓰ ꓡꓳꓹ ꓬꓰˍ ꓟ ꓥ ꓡꓳ꓿ ꓖꓳ ꓡꓱ ꓠꓬ ꓬꓰ-ꓢꓴ ꓠꓬ ꓮ ꓟꓲ ꓟꓲ ꓡ ꓥꓳ꓿ ꓕꓱ ꓗꓪ ꓮ ꓡꓲ ꓥ 12 ꓝꓲꓸ ꓗꓪ ꓐꓯ ꓔ ꓥ꓿ ꓠꓬꓲ ꓠꓹ ꓕꓲ ꓣꓳ ꓡꓰ ꓕꓲ ꓣꓳ ꓬꓰ ꓗꓷ ꓟ ꓟꓬꓱꓽ ꓔꓯ ꓝꓱꓹ ꓖꓶ ꓠꓹ ꓟ ꓥꓪ ꓮ ꓟꓲ ꓟꓲ ꓡ ꓥꓳ꓿ ꓥꓪ ꓠꓬ ꓮ-ꓡꓴ-ꓩ ꓳ-ꓟꓯ-ꓖ꓾ ꓬꓲ ꓪꓴꓸ ꓟ ꓐꓰ ꓬꓲ ꓟꓶꓽ ꓟ꓾ ꓪꓴꓸ ꓔꓴˍ ꓟ ꓐꓰ ꓡꓳꓹ ꓬꓰˍ ꓟ ꓕꓱ ꓡꓱ ꓐꓯˍ ꓥ꓿ ꓮ-ꓡꓴ-ꓩ ꓠꓬ ꓮꓸ ꓫꓵ ꓔꓯ ꓐꓯˍ꓿ ꓮ-ꓡꓴ-ꓩ ꓐꓯˍ ꓟ ꓠꓬ ꓦꓲ-ꓡꓲ-ꓕꓳ ꓶ ꓗꓪ ꓐ ꓕꓲ ꓘꓶꓽ ꓟ ꓥ꓿ ꓳ-ꓟꓯ-ꓖ ꓐꓯˍ ꓠꓬ ꓦꓲ-ꓡꓲ-ꓕꓳ ꓶ ꓗꓪ ꓮ ꓐꓯ ꓕꓲ ꓘꓶꓽ ꓟ ꓥ꓿ ꓣꓱꓽ-ꓡꓲ-ꓢꓴ ꓥꓳꓽ ꓗꓪ ꓮ꓿ ꓬꓲ ꓪꓴꓸ ꓕꓲ ꓚꓳꓹ ꓟ ꓐꓰ ꓬꓲ ꓟꓶ ꓕꓲ ꓚꓳꓹ ꓟ ꓐꓯˍ ꓫꓵ꓿ ꓖꓳ ꓡꓱ ꓠꓬ ꓪꓴꓸ ꓔꓴˍ ꓟ ꓟꓲ ꓬꓰ-ꓢꓴ ꓗꓪ ꓐꓰ ꓪꓴꓸ ꓔꓴˍ ꓫꓵ꓿ ꓡꓳꓹ ꓬꓰˍ ꓟꓲ ꓬꓰ-ꓢꓴ ꓗꓪ ꓐꓰ ꓡꓳꓹ ꓬꓰˍ ꓫꓵ꓿ ꓮ ꓕꓯ ꓮ ꓟꓲ ꓟꓲ ꓐꓯˍ ꓟ ꓬꓲ ꓝꓲꓸ ꓛꓲ ꓡ ꓕꓯ ꓬꓰ-ꓢꓴ ꓡ ꓗꓷ ꓠꓬ ꓡꓳꓹ ꓬꓰˍ ꓫꓵ꓿ ꓡ ꓞꓳ ꓕꓲ ꓐꓱ ꓠꓬ ꓬꓰ-ꓢꓴ ꓡ ꓗꓷ ꓗꓸ ꓠꓯꓸˍ ꓟꓲ ꓬꓲ ꓘꓳꓼ ꓮꓽ ꓟꓬꓹ ꓙꓳˍ ꓢꓰꓽ꓿ ꓟꓶ ꓫꓵ ꓫꓵˍ ꓟꓲ ꓠꓯ ꓕꓱ ꓟ ꓙꓳˍ ꓢꓰꓽ ꓕꓱ ꓡꓱ ꓓꓵꓽ ꓙꓽ ꓔꓬ ꓥ꓿ ꓮ ꓡꓯ ꓟꓲ ꓟꓸ ꓟꓲ ꓗꓪ ꓐꓯˍ ꓕꓯ ꓠꓬ ꓖꓳ ꓡꓱ ꓟꓽ ꓐꓯ ꓔ ꓥ꓿ 2 ꓒꓲ-ꓕꓱ 3 ꓕꓱ 10 ꓝꓲꓸ ꓗꓪ ꓐꓰ 13 ꓝꓲꓸ ꓗꓪ ꓛꓲ ꓕꓱ ꓡꓱ ꓐꓯˍ ꓥ꓿ ꓖꓳ ꓡꓱ ꓥ ꓟꓲ ꓢꓲ ꓒꓽ ꓦꓬꓼ ꓠꓬꓲ ꓠꓬ ꓞꓳ ꓘꓴꓽ ꓡꓰ ꓐꓰ ꓛꓲ ꓡ ꓥꓳ꓿ ꓖꓳ ꓕꓲ ꓠꓬꓲ ꓗꓪ ꓟꓴꓽ ꓗꓪ ꓠꓬ ꓢꓯꓼ ꓓꓽ ꓟ ꓟꓶ ꓢꓲ ꓡꓳꓹ ꓬꓰˍ ꓥꓳ꓿ ꓬꓲ ꓑꓲꓹ ꓙꓳˍ ꓟ ꓥ ꓕ ꓑꓳꓸ ꓠꓬ ꓮꓸ ꓔꓳꓸ ꓡꓰ ꓛꓴ ꓖꓴ ꓡꓰ ꓝꓲˍ ꓥꓳ꓿ ꓟꓲ ꓠꓯ ꓐꓰ ꓟꓲ ꓠꓯ ꓠꓯꓸꓼ ꓗꓪ ꓙꓳˍ ꓟ ꓮꓽ ꓙꓵˍ ꓟꓲ ꓛꓴ ꓖꓴ ꓡꓰˍ ꓥꓳ꓿ ꓕꓱ ꓟꓬ ꓟ ꓮꓽ ꓙꓵ ꓔꓯ ꓬꓲ ꓡꓰ ꓕꓱ ꓡꓱ ꓟꓶꓽ ꓡꓰ ꓝꓲ ꓠ ꓗꓹ ꓠꓬꓲ꓾ ꓠꓴ ꓪꓽ ꓞꓳ ꓙꓳˍ ꓟ ꓗꓪ ꓢꓲꓽ ꓫꓬ ꓢꓴˍ ꓡꓰ ꓐꓰ ꓠꓲꓹ ꓒꓵꓽ ꓠꓲꓹ ꓡꓱ ꓢꓴ ꓬꓰ ꓠꓹ ꓟ ꓧꓪꓸ ꓛꓲ ꓔ꓿ ꓪꓴ-ꓢ ꓦꓬꓼ ꓠꓬꓲ ꓛꓲ ꓡ ꓠꓹ ꓟ ꓔꓯ ꓠꓲꓹ ꓡꓱ ꓡꓱ ꓦꓴ ꓠꓬꓹ꓿ ꓖꓳ ꓡꓱ ꓠꓬꓲ ꓖꓳ ꓕꓲ ꓠꓬꓲ ꓗꓪ ꓠꓬ ꓮꓸ ꓔꓳꓸ ꓡꓰ ꓟꓴꓽ ꓗꓪ ꓔꓯ ꓛꓴ ꓖꓴ ꓡꓰ ꓢꓲ ꓗꓴ ꓜꓽ ꓮꓽ ꓙꓵˍ ꓟꓲ ꓮꓸ ꓔꓳꓸ ꓞꓻ ꓢꓯꓼ ꓗꓪ ꓐꓰ ꓙꓲ ꓡꓰ ꓖꓴˍ ꓥꓳ꓿ ꓖꓳ ꓡꓱ ꓥ ꓟꓲ ꓣꓳ ꓠꓬ ꓪꓴ-ꓢ ꓡꓰ ꓙꓽ ꓖꓶ ꓔ ꓟ ꓪꓴ-ꓢ ꓬꓲ ꓙꓲ ꓫꓬꓹ ꓟ ꓦꓲ ꓟꓴꓽ ꓗꓪ ꓫꓵꓼ ꓟꓲ ꓠꓯ ꓫꓵꓼ ꓔꓯ ꓡꓳꓸ ꓔꓬ ꓟ ꓥ ꓡꓳ꓿ ꓮ ꓡꓲ ꓐꓯ ꓕꓳ ꓗꓪ ꓢꓲ ꓒꓽ ꓦꓬꓼ ꓠꓬꓲ 10 ꓝꓲꓸ ꓗꓪ ꓢꓲ ꓒꓽ ꓦꓬꓼ ꓠꓬꓲ ꓕꓱ ꓡꓱ ꓐꓯ ꓔ꓿ ꓝꓮꓲ ꓠꓬ 12 ꓝꓲꓸ ꓗꓪ ꓪꓴ-ꓢ ꓦꓬꓼ ꓠꓬꓲ ꓕꓱ ꓡꓱ ꓐꓯ ꓔ ꓥ꓿ ꓢꓲ ꓒꓽ ꓦꓬꓼ ꓠꓬꓲ ꓐꓰ ꓪꓴ-ꓢ ꓦꓬꓼ ꓠꓬꓲ ꓟꓸ ꓫꓵ ꓔꓯ ꓐꓯ ꓔꓬ꓿ ꓮ ꓟꓲ ꓟꓲ ꓡ ꓥꓳ ꓐꓯ ꓟ ꓖꓴ ꓡꓰ ꓕꓲ ꓠꓬꓲ ꓟ ꓔꓯ ꓐꓯ ꓔꓬ ꓫꓵꓽ ꓥ꓿ ꓬꓰ-ꓢꓴ ꓡ ꓕꓲ ꓠꓬꓲ ꓟ ꓔꓯ ꓐꓯ ꓫꓵꓽ꓿ ꓬꓰ-ꓢꓴ ꓡ ꓕꓲ ꓠꓬꓲ ꓟ ꓠꓬ ꓢꓲ ꓒꓽ ꓦꓬꓼ ꓠꓬꓲ꓾ ꓬꓰ-ꓢꓴ ꓡ ꓕꓲ ꓠꓬꓲ ꓟ ꓠꓬ ꓪꓴ-ꓢ ꓦꓬꓼ ꓠꓬꓲ꓿ ꓦꓬꓼ ꓠꓬꓲ ꓕꓱ ꓕꓲ ꓠꓬꓲ ꓗꓪ ꓠꓬ ꓬꓲ ꓑꓰꓹ ꓙꓳ ꓟ ꓙꓲ ꓙꓲ ꓡꓰ ꓖꓪ ꓥꓪ ꓙꓳ ꓮ ꓔꓳ ꓛꓳ ꓩ ꓥꓪ ꓙꓳ ꓟꓲ ꓟꓲ ꓦ ꓐ ꓗꓴ ꓤ ꓮ ꓙꓲ ꓟꓲ ꓟꓶ ꓡꓰ ꓖꓴ ꓠ ꓗꓹ ꓙꓳ꓿ ꓕꓱ ꓡꓱ ꓗꓹ ꓠꓬꓲ ꓢꓲꓽ ꓢꓲꓽ ꓫꓬ ꓫꓬ ꓞꓳ ꓙꓳ ꓢꓲ ꓠꓬꓲ ꓥꓳ ꓡꓳꓸ ꓔꓬ ꓕꓱ ꓡꓱ ꓐꓯˍ ꓥ꓿ 13 ꓝꓲꓸ ꓗꓪ ꓐꓯˍ ꓕꓯ ꓣꓳ ꓠꓬ ꓫꓵꓽ ꓔꓯ ꓥꓳ ꓡꓳꓸ ꓠꓬꓹ ꓐꓯˍ꓿ ꓙꓲ ꓫꓬ ꓟ ꓦꓲ ꓠꓬꓲ ꓗꓪ ꓐꓰ ꓡꓻ ꓟ ꓦꓲ ꓟꓴꓽ ꓗꓪ ꓫꓵꓼ ꓟꓲ ꓠꓯ ꓫꓵꓼ ꓔꓯ ꓥꓳ ꓡꓳꓸ ꓔꓬ ꓟ ꓥ ꓡꓳ꓿ ꓖꓳ ꓡꓱ ꓠꓬ ꓢꓲ ꓒꓽ ꓦꓬꓼ ꓠꓬꓲ ꓛꓲ ꓡ ꓟꓲ ꓟꓲ ꓢꓲ ꓒꓽ ꓡ ꓢꓲ ꓠꓬꓲ ꓦꓬꓼ ꓠꓬꓲ ꓖꓳ ꓕꓲ ꓠꓬꓲ ꓛꓲ ꓡ ꓕꓯ ꓟꓴꓽ ꓗꓪ ꓟꓲ ꓠꓯ ꓕꓱ ꓟ ꓙꓲ ꓡꓳꓹ ꓬꓰ ꓥꓳ ꓣꓳ꓿ ꓕꓱ ꓕꓲ ꓡꓶꓸ ꓟ ꓙꓲ ꓖꓴ ꓡꓰ ꓫꓵꓽ꓿ ꓖꓳ ꓡꓱ ꓕꓯ ꓬꓲ ꓫꓵꓼ ꓕꓲ ꓡꓶꓸ ꓡꓶꓸ ꓡ ꓫꓵꓽ꓿ ꓬꓲ ꓫꓵꓼ ꓕꓲ ꓡꓶꓸ ꓡꓶꓸ ꓡ ꓟ ꓠꓬ ꓟꓴꓽ ꓗꓪ ꓖꓶ ꓬꓲ ꓫꓵꓼ꓾ ꓟꓲ ꓠꓯ ꓖꓶ ꓬꓲ ꓫꓵꓼ꓾ ꓡꓳ ꓒꓱˍ ꓟꓲ ꓬꓲ ꓫꓵꓼ꓿ ꓟꓴ ꓖꓳ ꓓꓴ ꓕꓳ ꓶ 21꓾ 22 ꓗꓪ ꓙꓳ ꓟ ꓙꓲ-ꓣꓴ-ꓢ-ꓡꓱ ꓫꓵꓼ꓾ ꓡꓳ ꓒꓱ ꓫꓵꓼ꓿ ꓖꓳ ꓟ ꓠꓬ ꓟꓴꓽ ꓗꓪ ꓫꓵꓼ ꓟꓲ ꓠꓯ ꓫꓵꓼ ꓗꓪ ꓟ ꓡꓳ ꓒꓱ꓿ ꓡꓳ ꓒꓱ ꓖꓳ ꓕꓲ ꓟ ꓠꓬ ꓮ ꓟꓲ ꓟꓲ ꓡ ꓢꓲ ꓠꓬꓲ ꓦꓴ ꓠꓬꓹ ꓔꓬ ꓢꓲ ꓡꓳꓸ ꓠꓬꓹ ꓔꓬ ꓢꓲ ꓖꓳ ꓕꓲ ꓧꓳꓽ ꓐꓱ ꓶ ꓔꓬ ꓖꓴ ꓙꓽ ꓖꓶ ꓔ ꓟ꓿ ꓖꓳ ꓡꓱ ꓠꓬꓲ ꓖꓳ ꓕꓲ ꓠꓬꓲ ꓛꓲ ꓡ ꓟ ꓣꓳ ꓟꓽ ꓢꓷꓸ ꓖꓳ ꓡꓯ ꓟ ꓖꓳ ꓟ ꓠꓬ ꓟꓲꓽ ꓕꓯꓽ ꓢ ꓥ ꓥ ꓮ ꓟꓲ ꓟꓲ ꓡ ꓥꓳ ꓐꓯˍ ꓟ ꓠꓬ ꓟꓲꓽ ꓕꓯꓽ ꓢ꓾ ꓢꓲ ꓒꓽ ꓦꓬꓼ ꓠꓬꓲ ꓖꓶ ꓟꓲꓽ ꓕꓯꓽ ꓢ꓾ ꓪꓴ-ꓢ ꓦꓬꓼ ꓠꓬꓲˍ ꓟꓲ ꓟꓲꓽ ꓕꓯꓽ ꓢ ꓥ ꓥ꓿ ꓖꓳ ꓕꓲ ꓠꓬꓲ ꓛꓲ ꓡ ꓠꓬ ꓬꓲ ꓑꓰꓹ ꓙꓳˍ ꓟ ꓠꓬ ꓮꓽ ꓙꓵ ꓟꓶꓽ ꓬꓰ ꓖꓴˍ ꓥꓳ ꓐꓰ ꓪꓴ-ꓢ ꓕꓳ ꓶ ꓗꓪ ꓕꓱ ꓡꓱ ꓐꓯ ꓔ ꓥ ꓥ꓿ ꓠ ꓠꓬꓲ ꓓꓴ ꓙꓳˍ ꓦ ꓡꓱ ꓢꓴ ꓠꓬ ꓣꓳ ꓙꓳ ꓠ ꓗꓹ꓾ ꓮꓽ ꓟ ꓦ ꓡꓱ ꓠ ꓗꓹ ꓐꓯˍ ꓟ ꓠꓬ ꓪꓴ-ꓢ ꓠꓬ ꓧꓶꓸ ꓕꓯ ꓡꓰ ꓟꓳꓻ ꓢꓷꓸ ꓔ꓿ ꓪꓴ-ꓢ ꓢꓷꓸ ꓠꓲꓹ ꓟ ꓠꓲ ꓟꓳꓻ ꓢꓷꓸ ꓔ ꓥ꓾ ꓢꓷꓸ ꓠꓲꓹ ꓐꓯ ꓠꓯ ꓟꓽ ꓒꓬꓱꓼ ꓡ ꓕꓯ ꓡꓰ ꓒꓬꓱꓼ ꓡ ꓠ ꓗꓹ ꓐꓯˍ ꓟ ꓙꓲ ꓟꓳꓻ ꓖꓴ ꓫꓵꓽ꓿ ꓮ ꓕꓯ ꓟꓵꓽ ꓟꓽ ꓚꓰꓼ ꓟꓲ ꓟꓽ ꓚꓰꓼ ꓕꓯ ꓡꓰ ꓟꓲ ꓠꓯ ꓕꓯ ꓟ ꓟꓽ ꓚꓰꓼ ꓕꓯ ꓡꓰ ꓟꓲ ꓪꓴ-ꓢ ꓠꓬ ꓚꓴꓽ ꓬꓲꓹ ꓙꓳˍ ꓫꓵꓽ꓿ ꓮꓽ ꓙꓵ ꓓꓶꓽ ꓗꓷ ꓔ ꓖꓴ ꓫꓵꓽ꓿ ꓕꓲ ꓓꓶꓽ ꓔ ꓢꓲ ꓠꓬꓲ ꓕꓱ ꓡꓱ ꓒꓬꓱꓼ ꓡ ꓠꓬ ꓕꓱ ꓡꓱ꓾ ꓕꓱ ꓡꓱ ꓒꓬꓱꓼ ꓡ ꓠꓬ ꓕꓱ ꓡꓱ꓿ ꓮ ꓓꓯ ꓬꓰ ꓗꓷ ꓢꓲ ꓕꓲ ꓧꓪꓸ ꓚꓴꓽ ꓬꓲꓹ ꓓꓶꓽ ꓔꓬ ꓫꓵꓽ ꓟꓽ ꓥ ꓥ꓿ ꓮ ꓓꓯ ꓝꓴꓲ ꓬꓰ ꓗꓷ ꓢꓲ ꓕꓲ ꓧꓪꓸ ꓚꓴꓽ ꓬꓲꓹ ꓓꓶꓽ ꓠꓬꓲ ꓫꓵꓽ ꓟꓽ ꓥ ꓫꓵꓽ꓿ ꓮ ꓓꓯ ꓝꓴꓲ ꓗꓪ ꓓꓵꓽ ꓡꓰ ꓠꓬ ꓮ ꓡꓲ ꓬꓰ꓿ ꓮ ꓓꓯ ꓐꓰ ꓗꓪ ꓐꓰ ꓡ ꓟ ꓞꓳ ꓤ ꓪꓽ ꓤ ꓔꓯ ꓝꓴꓲ ꓗꓪ ꓐꓰ ꓫꓴꓹ ꓠꓽ ꓟ ꓠꓬ ꓮ ꓡꓲ ꓬꓰ꓿ ꓫꓴꓹ ꓗꓷ ꓟ ꓡ ꓞꓳ ꓔꓯ ꓠꓬ ꓮ ꓡꓲ ꓗꓪ ꓔꓬ ꓝꓲ ꓐꓯ ꓟꓽ ꓙꓲ ꓠꓬ ꓪꓴ-ꓢ ꓠꓬ ꓬꓲ ꓚꓰꓹ ꓪꓴꓸ ꓕꓯ ꓡꓰ ꓮꓽ ꓙꓵ ꓟꓳꓻ ꓖꓴ ꓦ ꓫꓵꓽ꓿ ꓕꓲ ꓫꓵꓽ ꓒꓬꓱꓼ ꓡ ꓢꓲ ꓚꓴꓽ ꓬꓲꓹ ꓕꓲ ꓫꓵꓽ ꓓꓶꓽ ꓮ ꓟ ꓣꓳ ꓡ ꓞꓳ ꓠꓬꓲ ꓡꓰ ꓬꓰ ꓠꓴ ꓥ꓿ ꓕꓲ ꓫꓵꓽ ꓒꓬꓱꓼ ꓡ ꓢꓲ ꓠꓬꓲ ꓝꓮꓲ ꓕꓲ ꓚ ꓟ ꓚꓴꓽ ꓬꓲꓹ ꓓꓶꓽ꓿ ꓪꓴ-ꓢ ꓠꓲ ꓕꓲ ꓗꓪ ꓓꓶꓽ ꓖꓴ ꓦ ꓖꓴ ꓫꓵꓽ꓿ ꓮꓽ ꓚꓵ ꓓꓶꓽ ꓖꓴ ꓦ꓿ ꓮ ꓕꓯ ꓓꓶꓽ ꓔ ꓟ ꓡꓰ ꓐꓰ ꓒꓬꓱꓼ ꓡ ꓔꓬ ꓫꓵꓽ꓿ ꓮ ꓕꓯ ꓪꓴ-ꓢ ꓡꓰ ꓒꓬꓱꓼ ꓡ ꓝꓲ ꓠꓬꓲ ꓫꓵꓽ ꓠꓬ ꓟꓽ ꓥ ꓫꓵꓽ꓿ ꓮ ꓡꓲ ꓒꓬꓱꓼ ꓡ ꓠ ꓗꓹ ꓐꓯˍ ꓟ ꓙꓵꓽ ꓢꓷꓸ ꓫꓵꓽ꓿ ꓒꓬꓱꓼ ꓡ ꓗꓷ ꓟ ꓡꓰ ꓢꓷꓸ꓾ ꓟꓽ ꓒꓬꓱꓼ ꓡ ꓟ ꓡꓰ ꓢꓷꓸ꓾ ꓒꓬꓱꓼ ꓡ ꓓꓴ ꓬꓰˍ ꓟ ꓡꓰ ꓢꓷꓸ꓿ ꓪꓴ-ꓢ ꓠꓲ ꓕꓱ ꓡꓱ ꓗꓹ ꓫꓵꓽ꓿ ꓮ ꓟ-ꓕꓲ ꓕꓳ 25 ꓕꓱ ꓗꓪ ꓮꓸ ꓛꓵꓼ ꓮ ꓣꓳ ꓐꓯˍ ꓟ ꓡꓰ ꓠꓲ ꓟꓸ ꓟꓲ ꓒꓶ ꓡꓰ ꓔꓯ ꓗꓽ ꓗꓽ ꓛꓳ ꓕꓽ ꓤ ꓟꓶ ꓡꓯꓸ 10 ꓣꓳ ꓐꓰ ꓮꓸ ꓛꓵꓼ ꓮ ꓣꓳ ꓖꓳ ꓟ ꓔꓯ ꓟꓸ ꓟꓲ ꓒꓶ ꓡꓰ ꓗꓪ ꓡꓳꓸ ꓠꓬꓲ ꓕꓯ ꓮꓸ ꓛꓵꓼ ꓕꓱ ꓟ ꓠꓬ ꓟꓽ ꓦ ꓡꓱ ꓢꓴ ꓟꓽ ꓥ ꓠꓲ꓿ ꓣꓳ ꓟꓵꓽ ꓗꓪ ꓠꓬ ꓟꓸ ꓒ ꓐꓴ ꓠꓬ ꓟ ꓠꓬ ꓟꓽ ꓦ ꓡꓱ ꓢꓴ ꓐꓯˍ ꓫꓵꓽ꓿ ꓮ ꓣꓳ ꓟ ꓠꓬ ꓦ ꓡꓱ ꓢꓴ꓾ ꓮꓸ ꓛꓵꓼ ꓟ ꓠꓬ ꓟꓽ ꓦ ꓡꓱ ꓢꓴ ꓐꓯˍ ꓫꓵꓽ꓿ ꓟꓽ ꓦ ꓡꓱ ꓢꓴ ꓥ ꓐꓯ ꓠꓬ ꓐꓱ ꓟꓽ ꓛꓵ ꓫꓵꓽ꓿ ꓮꓸ ꓛꓵꓼ ꓠꓬ ꓮꓸ ꓫꓵ ꓔꓯ ꓔꓯ ꓐꓯ ꓕꓯ ꓮꓸ ꓛꓵꓼ ꓟ ꓠꓲ ꓮ ꓣꓳ ꓔꓯ ꓔꓲ ꓫꓱꓸ ꓔ ꓫꓵꓽ꓿ ꓖꓳ ꓡꓱ ꓮ ꓣꓳ ꓚꓽ ꓚꓽ ꓟ ꓟꓽ ꓥ ꓫꓵꓽ꓿ ꓖꓳ ꓡꓱ ꓠꓬꓲ ꓦ ꓡꓱ ꓢꓴ ꓬꓲ ꓚꓬꓼ ꓐꓰ ꓦ ꓡꓱ ꓢꓴ ꓬꓲ ꓚꓰ ꓔꓯ ꓔꓯ ꓠꓬꓲ ꓫꓵꓽ ꓕꓯ ꓟ ꓠꓬ ꓮꓸ ꓛꓵꓼ ꓟ ꓠꓬ ꓦ ꓡꓱ ꓢꓴ ꓬꓲ ꓚꓬꓼ꓾ ꓮ ꓣꓳ ꓟ ꓠꓬ ꓚꓵ ꓚꓵ ꓦ ꓡꓱ ꓢꓴ꓿ ꓮ ꓕꓱ ꓟ ꓑꓶꓸ ꓓꓴ ꓐꓯ ꓟꓴ ꓘꓶꓽ ꓟ ꓗꓪ ꓮ ꓣꓳ ꓔꓯ ꓠ ꓠꓬꓲ ꓥ ꓥ꓿ ꓥꓪ ꓦꓰꓼ ꓟꓶˍ ꓕꓯ ꓠꓴ ꓥꓪ ꓔꓯ ꓟꓽ ꓖꓶ ꓡ꓿ ꓐꓱ ꓓꓴ ꓔꓬ ꓕꓯ ꓠꓴ ꓥꓪ ꓔꓯ ꓟꓽ ꓔꓱꓹ ꓠꓬꓲ ꓡ ꓕꓱ ꓡꓱ ꓐꓯˍ ꓫꓵꓽ꓿ ꓟꓽ ꓦ ꓡꓱ ꓢꓴ ꓕꓱ ꓡꓱ ꓬꓰ ꓗꓪ ꓬꓲ ꓟꓽ ꓗꓴꓸ ꓡꓯ꓿ ꓦ ꓡꓱ ꓢꓴ ꓥ ꓢꓲ ꓠꓬꓲ ꓟꓽ ꓛꓳ ꓫꓱꓽ ꓔꓬ ꓢꓴ ꓔꓯ ꓐꓯˍ ꓫꓵꓽ꓿ ꓚꓲ ꓛꓬ ꓠꓲꓹ ꓡꓶꓽ ꓗꓪ ꓞꓳ ꓙꓳ ꓔꓬ ꓢꓴ꓿ ꓤ ꓟꓶ ꓡꓯꓸ 10 ꓣꓳ ꓟ ꓔꓯ ꓗꓷ ꓔꓱꓹ ꓠꓬꓲ ꓤ ꓟꓶ ꓡꓯꓸ 10 ꓣꓳ ꓟ ꓠꓬ ꓙꓲ ꓟꓯꓸ ꓡꓯꓸ ꓟ ꓡꓰ ꓥ ꓫꓵꓽ꓿ ꓥꓪ ꓣꓳ ꓟ ꓟꓯꓸ ꓡꓯꓸ ꓟ꓾ ꓥꓪ ꓣꓳ ꓟ ꓟꓯꓸ ꓡꓯꓸ ꓟ ꓟꓽ ꓥ ꓕꓱ ꓡꓱ ꓟꓽ ꓐꓯ ꓔ ꓫꓵꓽ꓿ ꓥꓪ ꓣꓳ ꓡꓱꓸꓼ ꓠꓬ ꓟꓯꓸ ꓡꓯꓸ ꓟ ꓥ ꓢꓲ ꓠꓬꓲ ꓟꓯꓸ ꓡꓯꓸ ꓒ ꓔꓯ ꓡꓳꓸ ꓠꓬꓲˍ ꓫꓵꓽ꓿ ꓡꓯꓸ ꓟꓲ ꓥꓪ ꓣꓳ ꓟ ꓠꓲ ꓟꓯꓸ ꓡꓯꓸ ꓒ ꓡꓲ ꓐꓯ ꓠꓬ ꓡꓰ ꓙꓽ ꓖꓶ ꓢꓲ ꓡꓳꓸ ꓠꓬꓲˍ ꓫꓵꓽ꓿ ꓖꓳ ꓥꓪ ꓣꓳ ꓟ ꓠꓲ ꓦ ꓦ ꓟꓳ ꓟꓳˍ ꓬꓰ ꓢꓲ ꓠꓬꓲ ꓟꓽ ꓙꓽ ꓖꓶ ꓠꓬꓲˍ ꓫꓵꓽ꓿ ꓟꓽ ꓙꓽ ꓖꓶ ꓢꓴ ꓗꓷ ꓟꓯꓸ ꓡꓯꓸ ꓟ ꓥ ꓫꓵꓽ꓿ ꓮ ꓡꓲ ꓟꓲ ꓟꓯꓸ ꓡꓯꓸ ꓒ ꓛꓲ ꓡ ꓕꓯ ꓙꓽ ꓖꓶ ꓔ ꓢꓴ ꓠꓬ ꓖꓰ ꓗꓷꓳ꓿ ꓟꓽ ꓙꓽ ꓖꓶ ꓔ ꓢꓴ ꓟ ꓠꓲ ꓙꓲ ꓟꓽ ꓠ ꓡꓳ꓿ ꓗꓸ ꓠꓯꓸ ꓢꓲ ꓙꓽ ꓖꓶ ꓔꓬ ꓕꓯ ꓗꓸ ꓠꓯꓸ ꓢꓲ ꓬꓲ ꓙꓲ ꓟꓽ ꓥ ꓟ ꓗꓪ ꓖꓼ ꓙꓰ ꓕꓯ ꓗꓹ ꓘꓶꓽ ꓟ ꓝꓲꓸ ꓗꓷ ꓕꓯ ꓟꓽ ꓒꓴ ꓖꓶ ꓡꓳ꓿ ꓟꓽ ꓢꓷꓸ ꓙꓳ꓿ ꓟꓯꓸ ꓡꓯꓸ ꓟ ꓥꓳ ꓡꓯ ꓖꓳ ꓡꓱ ꓟꓲ ꓟꓽ ꓢꓷꓸ ꓐꓷ ꓮꓸ ꓫꓵ ꓑꓶꓸ ꓓꓴ ꓟꓽ ꓢꓷꓸ ꓥ ꓐꓯ ꓠꓬꓲ ꓟꓯꓸ ꓡꓯꓸ ꓒ ꓐꓯ ꓔ ꓟ ꓔꓯ ꓟꓽ ꓛꓳ ꓔꓬ ꓫꓵ꓿ ꓮ ꓕꓯ ꓗꓸ ꓠꓯꓸ ꓢꓲ ꓠꓴ ꓔꓱꓸ ꓠꓴ ꓙꓽ ꓖꓶ ꓢꓲ ꓖꓬ ꓠꓬ ꓖꓼ ꓟꓽ ꓟꓶ ꓫꓵ꓿ ꓮ ꓕꓯ ꓟ-ꓕꓲ-ꓕꓳ 25 ꓕꓱ ꓗꓪ ꓙꓳ ꓕꓱ ꓠꓬꓲꓽ ꓫꓵꓽ ꓡꓱꓸꓼ꓿ ꓪꓴꓸ ꓡꓰ ꓠꓬ ꓮꓸ ꓛꓲˍ ꓟꓲ ꓦ ꓡꓱ ꓢꓴ꓾ ꓮꓸ ꓣꓳˍ ꓟꓲ ꓦ ꓡꓱ ꓢꓴ꓾ ꓟꓯꓸ ꓡꓯꓸ ꓟ ꓞꓲ ꓣꓳˍ ꓙꓰˍ ꓟꓲ ꓦ ꓡꓱ ꓢꓴ ꓔꓯ ꓔꓯꓺ ꓔ ꓫꓵꓽ ꓥ ꓥ꓿ ꓮ ꓕꓯ ꓮꓸ ꓛꓲ ꓟ ꓠꓬ ꓦ ꓡꓱ ꓢꓴ ꓥ ꓢꓲ ꓖꓳ ꓟꓯꓸ ꓡꓯꓸ ꓟ ꓥꓪꓽ ꓣꓳ ꓟꓽ ꓙꓽ ꓖꓶ ꓔ ꓟ ꓐꓰ ꓕꓲ ꓡꓰˍ ꓟ ꓔꓯ ꓐꓯ ꓔꓬ ꓫꓵꓽ꓿ ꓮ ꓕꓯ ꓪꓴ-ꓢ ꓠꓬ ꓟꓽ ꓐꓱ ꓕꓱ ꓡꓰ ꓟꓽ ꓬꓰ ꓕꓯ ꓡꓰ ꓧꓶꓸ ꓕꓯ ꓡꓰ ꓙꓽ ꓖꓶ ꓔ꓿ ꓮ ꓕꓯ ꓮꓸ ꓛꓲ ꓕꓲ ꓜꓴꓻ ꓔꓯ ꓠꓬ ꓠꓲꓽ ꓢ ꓓꓯꓼ ꓐꓰ ꓬꓲ ꓝꓲ ꓓꓴ ꓐꓱ ꓶ ꓙꓽ ꓖꓶ ꓔ ꓟ ꓬꓲ ꓔꓶꓸ ꓗꓪ ꓙꓰ ꓢꓴ ꓕꓲ ꓐꓱˍ ꓫꓵꓽ꓿ ꓛꓬꓽ ꓟꓵꓽ ꓕꓱ ꓟ ꓠꓬ ꓪꓴ-ꓢ ꓡꓰ ꓢ-ꓓꓯ ꓐꓱ ꓶ ꓙꓽ ꓖꓶ ꓔ ꓫꓵꓽ꓾ ꓧꓶꓸ ꓕꓯ ꓡꓰ ꓙꓽ ꓖꓶ ꓔ ꓫꓵꓽ꓾ ꓟꓲꓽ ꓕꓯꓽ ꓢ ꓢꓲ ꓓꓳ ꓡ ꓠ ꓔ ꓫꓵꓽ ꓟꓽ ꓥ ꓫꓵꓽ꓿ ꓖꓳ ꓟ ꓗꓪ ꓠꓬ ꓠꓲꓽ ꓙꓰ ꓠ ꓗꓹ ꓟ ꓑꓶꓸ ꓓꓴ ꓠꓲꓽ ꓠꓬ ꓡꓽ ꓞꓳ ꓔꓯ ꓪꓴꓸ ꓔꓬ ꓫꓵꓽ꓿ ꓛꓳꓽ ꓒꓯꓹ ꓧꓪ ꓔꓬ ꓫꓵꓽ꓿ ꓮ ꓕꓯ ꓠꓲꓽ ꓪꓴꓸ ꓠꓲꓽ ꓗꓶꓸ ꓘꓶꓽ ꓕꓱ ꓟ ꓔꓯ ꓛꓳ ꓙꓰ ꓢꓴ ꓥ ꓔ ꓑꓳꓸ ꓠꓬ ꓠꓲꓽ ꓐꓰ ꓕꓲ ꓪꓺꓼ ꓛꓬꓼ ꓟꓵꓽ ꓗꓪ ꓙꓰ ꓠ ꓗꓹ ꓫꓵꓽ꓿ ꓫꓸ ꓙꓵˍ ꓟ ꓟꓵꓽ ꓗꓪ ꓫꓸ ꓙꓵˍ ꓠꓲꓽ ꓠꓬ ꓫꓸ ꓙꓵˍ ꓟ ꓟꓵꓽ ꓗꓪ ꓙꓰ ꓗꓷ ꓕꓯ ꓦ ꓡꓱ ꓢꓴ ꓐꓴ ꓠꓬ ꓟꓴꓽ ꓗꓪ ꓫꓵꓼ ꓟꓲ ꓠꓯ ꓫꓵꓼ ꓗꓪ ꓙꓰˍ ꓫꓵꓽ꓿ ꓕꓱ ꓡꓱ ꓖꓳ ꓑꓳꓸ ꓠꓬ ꓘꓶꓻ ꓡꓶꓽ ꓡꓯꓽ ꓘꓳ ꓟꓽ ꓠꓺꓳ꓿ ꓟꓲ ꓟꓵꓽ ꓟꓲ ꓮꓽ ꓟ ꓟꓵꓽ ꓮꓽ ꓟ ꓪꓴ-ꓢ ꓟꓵꓽ ꓗꓪ ꓠꓬ ꓟꓽ ꓫꓬ ꓟ ꓓꓵꓽ ꓡ ꓟꓽ ꓓꓳ꓿ ꓮ ꓕꓯ ꓗꓪ ꓟꓽ ꓫꓬ ꓟ ꓟꓵꓽ ꓗꓪ ꓙꓰ ꓖꓶ ꓢꓴˍ ꓟꓲ ꓓꓳ ꓡ ꓟꓽ ꓓꓳ꓿ ꓕꓱ ꓟ ꓠꓬ ꓬꓰ-ꓢꓴ ꓡꓰ ꓮꓸ ꓟꓲꓸ ꓟꓲꓸ ꓡ ꓥꓳ ꓐꓯˍ ꓟ ꓖꓳ ꓟ ꓛꓲ ꓡ ꓗꓸ ꓠꓯꓸ ꓠꓬ ꓖꓳ ꓡꓱ ꓒꓬꓱꓼ ꓡ ꓫꓵꓽ꓿ ꓮ ꓡꓲ ꓟꓲ ꓠꓬꓲꓸ ꓠꓬꓲ ꓠꓬ ꓣꓳ ꓔꓯ ꓙꓲ ꓖꓶ ꓔ ꓠꓬꓲ ꓮꓸ ꓟꓲꓸ ꓟꓲꓸ ꓡ ꓥꓳ ꓐꓯˍ ꓟ ꓟꓽ ꓐꓲ ꓡ ꓢꓰꓽ ꓥ꓿ ꓟꓷꓽ ꓠꓷꓹ ꓝꓸ ꓘꓶꓽ ꓠꓬ ꓬꓲ ꓙꓲ ꓔꓯ ꓮꓽ ꓘꓶꓸ ꓟꓽ ꓛꓳ ꓥ꓿ ꓮ ꓡꓲ ꓟꓲ ꓬꓰ ꓟ ꓟꓲꓽ ꓐꓰ ꓙꓲ ꓔꓯ ꓟꓳꓸ ꓐꓯ ꓕꓯ ꓟꓷꓽ ꓠꓷꓹ ꓝꓸ ꓘꓶꓽ ꓥ꓿ ꓟꓷꓽ ꓠꓷꓹ ꓝꓸ ꓘꓶꓽ ꓠꓽ ꓠꓲ ꓬꓲ ꓙꓲ ꓔꓯ ꓖꓼ ꓢꓲ ꓠꓬ ꓘꓶꓸ ꓒꓶꓻ ꓟꓽ ꓠ ꓥ꓿ ꓮ ꓡꓲ ꓗꓹ ꓐꓯ ꓕꓯ ꓬꓲ-ꓢ-ꓬ 53 ꓕꓱ ꓗꓪ ꓥ꓿ ꓕꓲ ꓕꓱ ꓡꓱꓸꓼ ꓐꓳ ꓔ ꓟ ꓒꓬꓱꓼ ꓗꓷ ꓟ ꓡꓰ ꓐꓰ ꓟꓽ ꓐꓳ ꓔ꓾ ꓗꓳꓸ ꓗꓷ ꓟ ꓡꓰ ꓐꓰ ꓟꓽ ꓐꓳ ꓔ꓾ ꓒꓬꓱꓼ ꓗꓳꓸ ꓗꓷ ꓟ ꓡꓰ ꓐꓰ ꓐꓳ ꓔ ꓡꓳ ꓥ꓿ ꓟꓷꓽ ꓠꓷꓹ ꓝꓸ ꓘꓶꓽ ꓟꓬꓽ ꓠꓬꓲ ꓟ ꓠꓬ ꓒꓬꓱꓼ ꓗꓷ ꓟ ꓡꓰ ꓐꓰ ꓐꓳ ꓔ ꓫꓵꓽ꓿ ꓕꓲ ꓒꓯꓹ ꓥ ꓟ ꓡꓰ ꓐꓰ ꓥ꓿ ꓒꓬꓱꓼ ꓗꓳꓸ ꓗꓷ ꓫꓬꓼ ꓡꓰ ꓐꓰ ꓐꓳ ꓔ ꓫꓵꓽ꓿ ꓬꓲ-ꓢ-ꓬ 53 ꓕꓱ ꓟ ꓔꓯ ꓔꓱꓹ ꓠꓬꓲ ꓥ꓿ 53 ꓕꓱ ꓟ ꓠꓽ ꓒꓬꓱꓼ ꓗꓷ ꓗꓪ ꓡꓰ ꓢꓲꓽ ꓛꓲ ꓡꓴꓸ ꓡꓰ ꓙꓳ꓿ ꓕꓱ ꓡꓱ ꓐꓯˍ ꓥ꓿ ꓬꓲ ꓐꓴ ꓙꓲꓽ ꓡꓰꓳ ꓣꓳ꓿ ꓮ ꓗꓸ ꓠꓯꓸ ꓠꓬ ꓬꓲ ꓔꓯ ꓟꓳꓻ ꓟꓽ ꓟꓵ ꓙꓳ꓿ ꓗꓸ ꓠꓯꓸ ꓠꓬ ꓞꓳ ꓘꓴꓽ ꓒ ꓐꓰ ꓕꓲ ꓪꓺꓼ ꓔꓵꓸ ꓗꓷ ꓓꓴ ꓕꓱ ꓡꓱ ꓐꓯ ꓔ ꓥ꓿ ꓬꓰ-ꓢꓴ ꓔꓯ ꓞꓳ ꓘꓴꓽ ꓒ ꓐꓰ ꓕꓲ ꓪꓺꓼ ꓢꓰꓼ ꓗꓷ ꓢꓲ ꓔꓵꓸ ꓗꓷ ꓟ ꓖꓳ ꓟ ꓔꓯ ꓐꓯ ꓔ ꓥ꓿ ꓔꓵꓸ ꓗꓷ ꓟ ꓡꓰ ꓐꓰ ꓐꓯ ꓠꓬꓲ ꓫꓵꓽ ꓟꓷꓽ ꓠꓷꓹ ꓝꓸ ꓒ ꓕꓱ ꓟ ꓠꓬ 740 ꓘꓳꓼ ꓖꓼ ꓡꓯꓼ ꓖꓼ ꓙꓲ ꓐꓯ ꓛꓳ ꓥ꓿ ꓬꓰ-ꓢꓴ ꓧꓶꓸ ꓕꓯ 740 ꓘꓳꓼ ꓖꓼ ꓡꓯꓼ ꓖꓼ ꓙꓲ ꓗꓪ ꓔꓬ ꓢꓴ ꓕꓲ ꓣꓳ ꓥ ꓫꓵꓽ ꓬꓲ-ꓢ-ꓬ ꓟ ꓠꓬ꓿ ꓮ ꓕꓽ ꓬꓰ-ꓢꓴ ꓚꓵ ꓚꓵ ꓦꓵꓻ ꓡ ꓟ ꓟꓸ ꓟꓲ ꓗꓪ ꓐꓯ ꓕꓯ ꓡꓲ ꓐ ꓚ ꓕꓽ ꓦꓵꓻ ꓡꓳ ꓕꓱ ꓡꓱ ꓐꓯˍ ꓥ꓿ ꓐ ꓚ ꓟ ꓟꓽ ꓖꓴ ꓡꓰ ꓕꓽ ꓡꓲ ꓘꓳꓼ ꓕꓽ ꓦꓵꓻ ꓡꓳ ꓐꓱ ꓫꓵꓽ ꓥ꓿ ꓬꓰ-ꓢꓴ ꓦꓵꓻ ꓡ ꓟ ꓘꓶꓽ ꓫꓵꓽ ꓡꓱ ꓦꓬꓼ ꓠꓬꓲ ꓗꓪ ꓦꓵꓻ ꓡ ꓫꓵꓽ꓿ ꓮ ꓕꓯ ꓬꓰ-ꓢꓴ ꓦꓵꓻ ꓡ ꓟ ꓠꓬ ꓐ ꓚ ꓡꓲ ꓘꓳꓼ꓾ ꓬꓲ-ꓢ-ꓬ ꓡꓰ ꓟꓷꓽ ꓠꓷꓹ ꓝꓸ ꓔꓬ ꓟ ꓠꓬ 740 ꓘꓳꓼ꓾ ꓬꓰ-ꓢꓴ ꓟꓽ ꓦꓵꓻ ꓡ ꓧꓶꓸ ꓕꓯ 740 ꓘꓳꓼ ꓕꓯ꓿ ꓮ ꓕꓯ ꓕꓱ ꓗꓪ ꓬꓲ ꓐꓳ ꓔ ꓟ ꓠꓲ ꓒꓬꓱꓼ ꓗꓷ ꓟ ꓡꓰ ꓐꓰ꓾ ꓫꓵꓻ ꓗꓷ ꓟ ꓡꓰ ꓐꓰ꓾ ꓔꓵꓸ ꓗꓷ ꓟ ꓡꓰ ꓐꓰ ꓕꓱ ꓡꓱ ꓐꓳ ꓔ ꓫꓵꓽ꓿ ꓟꓷꓽ ꓠꓷꓹ ꓝꓸ ꓘꓶꓽ ꓠꓬ ꓕꓱ ꓡꓱ ꓗꓹ ꓫꓵꓽ꓿ ꓚ ꓟꓲꓽ ꓐꓳˍ ꓥꓳ ꓐꓯ ꓠꓬ ꓗꓳꓸ ꓗꓷ ꓟ ꓔꓯ ꓗꓳꓸ ꓗꓷ ꓟ ꓡꓰ꓾ ꓮ ꓟꓶ ꓟ ꓠꓬ ꓮ ꓟꓶ ꓟ ꓡꓰ ꓕꓱ ꓡꓱ ꓐꓳ ꓫꓵꓽ꓿ ꓗꓷ ꓟꓷꓽ ꓠꓷꓹ ꓝꓸ ꓘꓶꓽ ꓟ ꓠꓬ ꓗꓪ ꓒꓬꓱꓼ ꓗꓷ ꓟ ꓡꓰ ꓐꓰ ꓐꓳ ꓠꓬꓹ ꓖꓶ ꓟꓽ ꓒꓬꓱꓼ ꓡ ꓢꓰꓽ꓿ ꓮ ꓕꓯ ꓬꓲ-ꓢ-ꓬ 53 ꓕꓱ ꓕꓱ ꓟ ꓔꓯ ꓟꓳ ꓬꓲ-ꓢꓷ-ꓡꓰ ꓒ ꓦ ꓡꓱ ꓡ ꓢꓴ ꓔꓲ ꓣꓳ꓾ ꓬꓰ-ꓢꓴ ꓔꓯ ꓦ ꓡꓱ ꓡ ꓢꓴ ꓔꓲ ꓣꓳ꓾ ꓬꓲ ꓪꓽ ꓕꓳ ꓶ ꓔꓯ 53 ꓘꓳꓼ ꓢꓳ ꓔ ꓙꓳ꓿ ꓬꓲ ꓪꓽ ꓢꓲꓽ ꓫꓬ ꓕꓳ ꓶ꓾ ꓦꓲ-ꓐꓬꓱ ꓢꓲꓽ ꓫꓬ ꓕꓳ ꓶ ꓗꓪ ꓬꓲ ꓚꓰ ꓪꓴꓸ ꓗꓪ ꓚꓳ ꓠꓲ ꓟ-ꓡ-ꓘꓶ ꓗꓪ ꓛꓲ ꓥ꓿ 53 ꓘꓳꓼ ꓧꓪ ꓟꓲ ꓠꓬꓲ ꓔꓳ ꓫꓵꓽ ꓕꓲ ꓣꓳ ꓦ ꓡꓱ ꓡ ꓐꓷˍ ꓥ꓿ ꓬꓲ ꓦ ꓡꓱ ꓡ ꓢꓲ ꓕꓲ 53 ꓕꓱ ꓟ ꓖꓶ ꓟꓲ ꓠꓬꓲ ꓙꓳ꓿ 53 ꓕꓱ ꓟ ꓟꓲ ꓠꓬꓲ ꓕꓯ ꓦꓲ-ꓐꓬꓱ ꓕꓳ ꓗꓪ ꓠꓬꓲ ꓬꓳꓼ ꓐꓯˍ ꓟ ꓥ꓾ ꓬꓳꓼ ꓕꓱ ꓡꓱ ꓐꓯˍ ꓥ꓿ ꓣꓳ ꓥꓳꓽ ꓗꓪ ꓬꓯꓼ ꓐꓯ ꓕꓲ ꓘꓶꓽ ꓟ ꓥ꓿ ꓬꓲ ꓪꓽ ꓥꓳꓽ ꓗꓪ ꓬꓳꓼ ꓐꓯˍ ꓟ ꓬꓯꓼ ꓕꓲ ꓘꓶꓽ ꓟ ꓠꓬ ꓕꓱ ꓡꓱ ꓖꓲ ꓖꓲ ꓕꓱ ꓡꓱ ꓐꓳ ꓔ ꓫꓵꓽ꓿ ꓮ ꓕꓯ ꓬꓲ 53 ꓕꓱ ꓟ ꓔꓯ 10 ꓝꓲꓸ ꓗꓪ ꓙꓳ ꓖꓳ ꓑꓳꓸ ꓥ꓿ 53 ꓕꓱ ꓟ ꓔꓯ ꓬꓲ 22 ꓘꓶꓽ꓾ 22 ꓘꓶꓽ꓿ ꓬꓲ ꓪꓽ ꓔꓯ ꓠꓬꓲ ꓢꓯꓼ ꓟꓽ ꓙꓳ ꓥ꓿ ꓬꓲ ꓟ ꓚꓳꓹ ꓡꓰ ꓐꓳ ꓥ꓿ ꓬꓲ ꓟ ꓚꓳꓹ ꓖꓳ ꓟ ꓔꓯ ꓵ 22꓾ 22 ꓕꓱ ꓡꓱ ꓵ ꓢꓲ ꓠꓬꓲ ꓬꓲ ꓟꓸ ꓟꓲ ꓒꓶꓻ ꓕꓽ ꓠꓬ ꓥꓪ ꓟꓬꓱ ꓠꓬ ꓬꓰ-ꓢꓴ ꓥ ꓡꓳ ꓕꓱ ꓡꓱ ꓐꓯ ꓔ ꓠꓬꓲ꓿ ꓕꓱ ꓗꓪ 53 ꓕꓱ ꓗꓪ ꓙꓳˍ ꓟ ꓢꓲꓽ ꓛꓲ ꓡꓴꓸ ꓡꓰꓳ꓾ ꓓꓶꓽ ꓢꓲ ꓐꓴ ꓙꓲꓽ ꓡꓰꓳ꓾ ꓞꓳ ꓘꓳꓼ ꓒ ꓐꓰ ꓕꓲ ꓪꓺꓼ ꓢꓰꓼ ꓗꓷꓳ꓾ ꓞꓳ ꓐꓳ ꓡꓱꓼ ꓜꓴ ꓗꓪ ꓔꓵꓸ ꓗꓷꓳ ꓕꓱ ꓡꓱ ꓐꓯˍ ꓟ ꓥ꓿ ꓖꓳ ꓟ ꓠꓬ ꓥꓪ ꓟꓲ ꓠꓬ ꓬꓰ-ꓢꓴ ꓥ ꓡꓳ ꓕꓱ ꓬꓲ ꓟꓸ ꓟꓲꓽ ꓟ ꓡꓰ ꓒꓶꓻ ꓓꓳ ꓡ ꓠꓴ꓿ ꓮ ꓕꓽ ꓖꓳ ꓕꓲ ꓣꓳ ꓟ ꓬꓲ ꓚꓰ ꓪꓴꓸ ꓕꓳ ꓶ ꓗꓪ ꓚꓳꓸ ꓠꓬꓲ ꓗꓪ ꓟ ꓡ ꓘꓶꓻ ꓕꓳ ꓶ ꓗꓪ ꓛꓲ ꓪꓴꓸ ꓡꓰ ꓵ ꓟ ꓗꓪ ꓥ ꓟꓲ ꓕꓱ ꓟ ꓬꓲ ꓡꓲꓽ ꓕꓱ ꓟ ꓔꓯ ꓬꓲ ꓚꓰ ꓪꓴꓸ ꓪꓴꓸ ꓕꓲ ꓠꓬꓲ ꓟ ꓗꓪ ꓚꓳꓸ ꓡꓰ ꓥ꓿ ꓬꓲ ꓚꓰ ꓪꓴꓸ ꓕꓲ ꓕꓱ ꓕꓲ ꓝꓲ ꓗꓪ ꓚꓳꓸ ꓡꓰ ꓔꓱꓹ ꓠꓬꓲ ꓕꓯ ꓢꓯꓼ ꓡ ꓢꓯꓼ ꓡ ꓐꓯ ꓟ ꓙꓳˍ ꓠꓴ꓿ ꓟꓴꓽ ꓖꓪ ꓗꓪ ꓡꓰ ꓔꓲ ꓗ ꓕꓲ ꓧꓪ ꓗꓷ ꓔ ꓥ꓿ ꓕꓲ ꓕꓲ ꓑꓶꓽ ꓟ ꓗꓪ ꓠꓬ ꓡ ꓟꓽ ꓗꓷ ꓔ ꓥ꓿ ꓟꓴꓽ ꓖꓪ ꓟ ꓕꓲ ꓐꓳ ꓐꓳ ꓖꓳ ꓐꓴ ꓔꓯ ꓢꓯꓼ ꓡ ꓕꓲ ꓡꓰ ꓗꓷ ꓦꓴ ꓕꓲ ꓘꓶꓽ ꓙꓳˍ ꓥ꓿ ꓟꓴꓽ ꓖꓪ ꓕꓲ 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 ꓐꓯ ꓟꓶ ꓪ ꓢꓯꓼ ꓡ ꓕꓲ ꓘꓶꓽ ꓗꓷ ꓦꓴ ꓫꓵꓽ ꓙꓳˍ ꓫꓵꓽ꓿ ꓖꓳ ꓟ ꓔꓯ ꓖꓼ ꓢꓴ ꓠꓬꓲ ꓬꓲ ꓟꓸ ꓟꓲ ꓒꓶꓻ ꓕꓽ ꓠꓲ ꓬꓰ-ꓢꓴ ꓠꓬ ꓐꓯ ꓘꓶꓽ ꓥ ꓕꓱ ꓡꓱ ꓐꓯ ꓠꓴ꓿ ꓬꓲ ꓟꓸ ꓟꓲ ꓟꓸ ꓡꓰ ꓓꓳ ꓡ ꓠꓴ꓿ ꓮ ꓡꓲ ꓐꓯ ꓢꓲ ꓠꓬꓲ ꓚ ꓟꓸ ꓔꓬ ꓥ꓿ ꓖꓳ ꓠꓬ ꓟꓷꓽ ꓠꓷꓹ ꓝꓸ ꓘꓶꓽ ꓗꓪ ꓠꓬ ꓟꓽ ꓒꓬꓱꓼ ꓗꓷ ꓟ ꓔꓯ ꓟꓲ ꓒꓬꓱꓼ ꓗꓷ ꓟ ꓡꓰ ꓐꓰ ꓐꓳˍ ꓓꓴ ꓟ ꓠꓲ ꓒꓬꓱꓼ ꓡ ꓚꓬꓽ ꓥ ꓐꓱ ꓫꓵꓽ꓿ ꓚꓵ ꓚꓵ ꓒꓬꓱꓼ ꓗꓷ ꓟ ꓡꓰ ꓐꓰ ꓐꓳˍ ꓟ ꓠꓬ ꓚꓵ ꓚꓵ ꓒꓬꓱꓼ ꓡ ꓥꓳ ꓐꓯˍ ꓟ ꓚꓬꓽ ꓚꓬꓽ ꓒꓬꓱꓼ ꓡ ꓥꓳ ꓐꓯˍ ꓟ ꓔꓯ ꓖꓴ ꓟꓳꓸ ꓖꓶ ꓔꓬ ꓥ ꓕꓱ ꓡꓱ ꓐꓯ ꓥ꓿ ꓟꓷꓽ ꓠꓷꓹ ꓝꓸ ꓘꓶꓽ ꓗꓪ ꓠꓬ ꓮ ꓡꓲ ꓠꓬ ꓒꓬꓱꓼ ꓗꓷ ꓟ ꓡꓰ ꓐꓰ ꓗꓳꓸ ꓗꓷ ꓟ ꓡꓰ ꓐꓰ ꓐꓯ ꓔ ꓖꓶ ꓟꓲꓽ ꓕꓯꓽ ꓢ ꓟ ꓔꓯ ꓐꓯ ꓔꓱꓹ ꓫꓵꓽ ꓟꓬꓹ ꓙꓳˍ ꓥ ꓥ꓿ ꓔꓯ ꓥꓳꓽ ꓐꓯ ꓠꓬ ꓟꓴꓽ ꓖꓪ 22 ꓕꓱ 1 ꓝꓲꓸ ꓐꓰ 3 ꓝꓲꓸ ꓕꓱ ꓟ ꓵ ꓡꓰ ꓥ꓿ ꓥꓪ ꓪꓴ-ꓢꓺꓳ꓾ ꓥꓪ ꓪꓴ-ꓢꓺꓳ꓾ ꓮꓸ ꓫꓵ ꓪꓴꓸ ꓠꓬꓲ ꓥꓪ ꓔꓯ ꓒꓲ ꓗꓷ ꓡ꓿ ꓮꓸ ꓫꓵ ꓪꓴꓸ ꓠꓬꓲ ꓥꓪ ꓗꓪ ꓐꓰ ꓶꓼ ꓤ ꓖꓶ ꓞꓹ ꓡ꓿ ꓮꓸ ꓫꓵ ꓑꓶꓸ ꓓꓴ ꓥꓪ ꓠꓻ ꓪꓴꓽˍ ꓟ ꓗꓪ ꓐꓰ ꓶꓼ ꓤ ꓖꓶ ꓞꓹ ꓡ꓿ ꓥꓪ ꓪꓴ-ꓢꓺꓳ꓾ ꓟꓳꓻ ꓡꓳꓸ ꓕꓯ ꓥꓪ ꓘꓴꓻˍ ꓟꓲ ꓠꓴ ꓟꓽ ꓧꓳꓹ ꓖꓶ ꓡ꓿ ꓢ ꓘꓪ ꓕꓯ ꓘꓴꓻ ꓓꓰꓽˍ ꓟꓲ ꓢꓲ ꓡꓲꓽˍ ꓟ ꓢꓲ ꓡꓲꓽˍ ꓟ ꓟꓽ ꓟꓶ꓿ ꓖꓳ ꓡꓱ ꓥ ꓟꓲ ꓠꓴ ꓠꓽ ꓢꓲꓽ ꓫꓬ ꓡꓳ꓿ ꓬꓲ-ꓢꓷ-ꓡꓰ ꓐꓴ ꓫꓱꓸ ꓖꓶ ꓘꓶꓽ ꓗꓪ ꓠꓴ ꓙꓵꓽ ꓠꓬꓲꓸ ꓕꓲ ꓬꓰˍ ꓡꓳ꓿ ꓔꓯ ꓥꓪ ꓪꓴ-ꓢꓺꓳ꓾ ꓥꓪ ꓪꓴ-ꓢꓺꓳ꓾ ꓮꓸ ꓫꓵ ꓑꓶꓸ ꓓꓴ ꓥꓪ ꓔꓯ ꓒꓲ ꓗꓷ ꓡ ꓐꓯˍ ꓟ ꓮꓽ ꓟ ꓐꓯˍ ꓥ꓿ ꓬꓰ-ꓢꓴ ꓐꓯ ꓫꓵꓽ ꓥ ꓡꓯꓼ ꓐꓳ ꓔꓶꓸ ꓓꓴ ꓗꓪ꓿ ꓮ ꓕꓯ ꓟꓳ ꓕꓱ ꓟ ꓐꓳ ꓢꓴ ꓠꓬ ꓮꓽ ꓟ ꓥ꓾ ꓓ-ꓪꓵ꓿ ꓕꓯ ꓓ-ꓪꓵ ꓡꓰ ꓐꓳˍ ꓟ ꓠꓬ 1010 ꓐ ꓚ ꓕꓱ ꓐꓯˍ ꓥ꓿ ꓓ-ꓪꓵ ꓔꓬ ꓗꓷ ꓟ ꓦꓬꓼ ꓠꓬꓲ ꓠꓬ ꓐ ꓚ 1000 ꓖꓼ ꓡꓰ ꓖꓼ ꓙꓲ ꓗꓪ ꓥꓳ ꓥ꓿ ꓮ ꓕꓯ ꓓ-ꓪꓵ ꓡꓰ ꓐꓳ ꓔ ꓫꓵꓽ ꓟꓴꓽ ꓖꓪ ꓥ ꓫꓵꓽ꓿ ꓓ-ꓪꓵ ꓡꓰ ꓥꓪ ꓪꓴ-ꓢꓺꓳ ꓥꓪ ꓪꓴ-ꓢꓺꓳ ꓮꓸ ꓫꓵ ꓑꓶꓸ ꓓꓴ ꓒꓲ ꓗꓷ ꓡ ꓐꓯˍ ꓟ ꓠꓬ ꓟꓷꓽ ꓠꓷꓹ ꓝꓸ ꓘꓶꓽ ꓥꓳ ꓫꓵꓽ꓿ ꓟꓴꓽ ꓖꓪ ꓥꓳꓽ ꓗꓪ ꓙꓳ ꓐꓳ ꓔ ꓟ ꓟꓷꓽ ꓠꓷꓹ ꓝꓸ ꓘꓶꓽ ꓚꓵ ꓚꓵ ꓒꓬꓱꓼ ꓡ ꓟ ꓠꓬ ꓔꓯ ꓗꓪ ꓖꓶ ꓒꓬꓱꓼ ꓗꓷ ꓟ ꓡꓰ ꓐꓳ ꓔ ꓥ꓿ ꓮꓸ ꓫꓵ ꓥꓪ ꓔꓯ ꓒꓲ ꓗꓷ ꓡ ꓔꓯ ꓒꓲ ꓗꓷ ꓟ ꓡꓰ ꓐꓰ ꓡꓳ ꓗꓷ ꓟ ꓡꓰ ꓐꓰ ꓐꓯ ꓔꓬ ꓫꓵꓽ꓿ ꓮ ꓡꓲ ꓟꓲ ꓚꓵ ꓚꓵ ꓒꓬꓱꓼ ꓡ ꓟ ꓠꓬ ꓬꓰ-ꓢꓴ ꓡꓯꓼ ꓐꓳ ꓔꓶꓸ ꓓꓴ ꓗꓪ ꓫꓬꓹ ꓕꓯ ꓬꓰ-ꓢꓴ ꓡꓰ ꓥꓪ ꓪꓴ-ꓢꓺꓳ ꓥꓪ ꓪꓴ-ꓢꓺꓳ ꓮꓸ ꓫꓵ ꓑꓶꓸ ꓓꓴ ꓥꓪ ꓔꓯ ꓒꓲ ꓗꓷ ꓡ ꓕꓱ ꓡꓱ ꓐꓯˍ ꓥ꓿ ꓮꓸ ꓫꓵ ꓑꓶꓸ ꓓꓴ ꓬꓰ-ꓢꓴ ꓕꓱ ꓡꓱ ꓐꓯˍ ꓝꓴꓲ ꓔꓯ ꓪꓴ-ꓢ ꓠꓲꓹ ꓒꓴˍ ꓟꓽ ꓠꓲꓹ ꓒꓴˍ꓾ ꓝꓴꓲ ꓔꓯ ꓪꓴ-ꓢ ꓟꓽ ꓠꓲꓹ ꓒꓴ꓿ ꓝꓴꓲ ꓐꓰ ꓪꓴ-ꓢ ꓠꓬ ꓕꓱ ꓡꓱ ꓕꓲ ꓡꓰ ꓟꓽ ꓓ ꓥ꓿ ꓪꓴ-ꓢ ꓔꓬ ꓖꓴ ꓗꓪ ꓝꓴꓲ ꓙꓳ ꓟꓽ ꓓ꓿ ꓮ ꓕꓯ ꓪꓴ-ꓢ ꓠꓬ ꓝꓴꓲ ꓟꓽ ꓙꓳ ꓢꓴ꓿ ꓟꓲ ꓠꓯ ꓕꓱ ꓟ ꓠꓬ ꓝꓴꓲ ꓙꓳ ꓢꓴ꓿ ꓮ ꓕꓯ ꓬꓰ-ꓢꓴ ꓔꓯ ꓡꓯꓼ ꓐꓳ ꓔꓶꓸ ꓓꓴ ꓗꓪ ꓕꓯꓼ ꓔ ꓟ ꓠꓬ ꓮꓸ ꓫꓵ ꓑꓶꓸ ꓓꓴ ꓕꓯꓼ ꓔ ꓥ꓿ ꓝꓴꓲ ꓑꓶꓸ ꓓꓴ ꓕꓯꓼ ꓔ ꓫꓵꓽ꓿ ꓝꓴꓲ ꓶꓻ ꓟꓯꓻ ꓗꓷ ꓔ ꓓꓴ ꓥ꓿ ꓔꓯ ꓥꓳꓽ ꓐꓯ ꓕꓯ ꓬꓰ-ꓢꓴ ꓬꓲ ꓟꓶꓽ ꓕꓲ ꓠꓬꓲ ꓗꓪ ꓬꓲ ꓔꓯ ꓞꓳꓹ ꓡ ꓕꓲ ꓦꓬꓼ ꓟ ꓥ꓿ ꓬꓲ ꓟꓶꓽ ꓗꓪ ꓬꓲ ꓔꓯ ꓞꓳꓹ ꓡ ꓕꓲ ꓠꓬꓲ ꓗꓪ ꓖꓶ-ꓢꓲ-ꓟ-ꓠꓲ ꓐꓱ ꓗꓪ ꓪꓽ ꓘꓴ ꓔꓬ ꓓꓴ ꓥ꓿ ꓖꓶ-ꓢꓲ-ꓟ-ꓠꓲ ꓗꓪ ꓪꓽ ꓘꓴ ꓔꓬ ꓕꓯ ꓬꓰ-ꓢꓴ ꓬꓲ ꓚꓵꓸ ꓓꓳˍ ꓟ ꓠꓬ ꓥ ꓫꓵꓽ ꓝꓮꓲ ꓓꓽ ꓟ ꓡꓰ ꓐꓰ ꓓꓳˍ ꓡꓳ ꓕꓱ ꓡꓱ ꓐꓯˍ ꓥ꓿ ꓐꓯˍ ꓟ ꓠꓬ ꓚꓵꓸ ꓓꓳˍ ꓟ ꓠꓬ ꓔꓳꓼ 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 ꓞꓰꓻ ꓗꓪ ꓛꓲ ꓢꓲꓽ ꓞꓰꓻˍ ꓟ ꓡꓰ ꓐꓰ ꓢꓲꓽ ꓓꓳ ꓡ ꓟ ꓡꓰ ꓐꓰ ꓡꓱ ꓞꓰꓻ ꓔꓬ ꓓꓴ꓿ ꓮꓸ ꓫꓵ ꓑꓶꓸ ꓓꓴ ꓖꓳ ꓡꓱ ꓗꓷ ꓡꓰ ꓖꓶ-ꓢꓲ-ꓟ-ꓠꓲ ꓐꓯ ꓠꓴ ꓠꓬ ꓖꓯ-ꓢꓯ-ꓟ-ꓠꓲ ꓕꓱ ꓡꓱ ꓐꓯ ꓔ ꓥ꓿ ꓖꓶ-ꓢꓲ-ꓟ-ꓠꓲ ꓐꓯˍ ꓟ ꓠꓬ ꓮꓽ ꓛꓬ ꓞꓶ ꓠꓬꓲꓸ ꓖꓴ ꓕꓱ ꓡꓱ ꓐꓯˍ ꓫꓵ꓿ ꓮ ꓕꓯ ꓖꓶ-ꓢꓲ-ꓟ-ꓠꓲ ꓐꓱ ꓖꓳ ꓟ ꓠꓬ ꓮꓽ ꓛꓬ ꓐꓱ ꓥ ꓫꓵ꓿ ꓬꓴ ꓡ ꓞꓳ ꓟꓬꓽ ꓠꓬꓲ ꓟ ꓖꓳ ꓠꓬ ꓢꓲ ꓪꓰ ꓐꓱ ꓕꓱ ꓡꓱ ꓓꓵꓽ ꓙꓽ ꓔꓬ ꓥ꓿ ꓟꓸ ꓒ ꓐꓴ ꓥ ꓖꓳ ꓟ ꓢꓲ ꓪꓰ ꓐꓱ ꓥ ꓕꓲ ꓟꓸ ꓟꓲ ꓚ ꓢꓴ ꓡꓰ ꓙꓳ꓿ ꓪꓴꓸ ꓡꓯ ꓟꓲ ꓠꓬꓲꓸ ꓠꓬꓲ ꓖꓰ ꓠꓬꓲ ꓮ ꓠꓱ ꓕꓯ ꓬꓰ-ꓢꓴ ꓦꓬꓼ ꓠꓬꓲ ꓗꓪ ꓟ ꓮ ꓟꓶ ꓗꓪ ꓛꓲ ꓢꓲ ꓜꓲ ꓙꓳˍ ꓥ ꓥ꓿ 2000 ꓘꓳꓼ ꓙꓳˍ ꓟ ꓢꓲ ꓜꓲ ꓕꓱ ꓡꓱ ꓪꓳꓼ ꓕꓯ ꓠꓬꓲꓽ ꓪꓳꓼ ꓢ ꓪꓳꓼ ꓙꓳˍ ꓫꓵꓽ ꓥ꓿ ꓮꓽ ꓛꓬ ꓜꓲ ꓮ ꓟꓶ ꓗꓪ ꓛꓲ ꓙꓳˍ ꓫꓵꓽ꓿ ꓮ ꓕꓯ ꓐꓱ ꓖꓳ ꓟ ꓠꓬ ꓮꓽ ꓛꓬ ꓐꓱ ꓥ ꓫꓵꓽ꓿ ꓮ ꓕꓯ ꓖꓶ-ꓢꓲ-ꓟ-ꓠꓲ ꓬꓲ ꓟꓲ ꓖꓳ ꓟ ꓠꓬ ꓮꓽ ꓛꓬ ꓞꓲ ꓠꓬꓲꓸ ꓖꓴ ꓐꓯˍ ꓫꓵꓽ꓿ ꓮꓽ ꓛꓬ ꓞꓲ ꓠꓬꓲꓸ ꓕꓯ ꓠꓬ ꓠꓯꓸ ꓗꓪ ꓧꓶ ꓡꓳ ꓓꓰ ꓓꓽ ꓟ ꓙꓳ ꓥ꓿ ꓮ ꓕꓯ ꓖꓳ ꓟ ꓕꓯꓽ ꓢꓲ ꓗꓪ ꓢꓲ ꓠꓬ ꓮꓽ ꓛꓬ ꓞꓲ ꓮꓽ ꓛꓬ ꓢꓶꓽ ꓗꓷ ꓔ ꓟ ꓗꓹ ꓛꓬ ꓔꓳ ꓗꓪ ꓗꓷ ꓔ꓿ ꓕꓱ ꓟ ꓕꓯꓽ ꓢꓲ ꓗꓪ ꓢꓲ ꓡꓳ ꓓꓰ ꓓꓽ ꓟ ꓡꓰ ꓕꓲ ꓠꓬꓲꓸ ꓔꓳ ꓫꓵꓽ꓿ ꓡꓳ ꓓꓰ ꓓꓽ ꓟ ꓡꓰ ꓕꓱ ꓡꓱ ꓠꓬꓲꓸ ꓗꓷ ꓕꓯꓽ ꓢꓲ ꓠꓬ ꓮꓽ ꓛꓬ ꓞꓲ ꓟ ꓓꓳ ꓡ ꓫꓵꓽ꓿ ꓮ ꓕꓯ ꓚꓱꓹ ꓬꓲ ꓘꓶꓽ ꓗꓪ ꓠꓬ ꓮꓽ ꓛꓬ ꓞꓲ ꓓꓽ ꓖꓴ ꓕꓱ ꓡꓱ ꓫꓬꓹ ꓔ ꓫꓵꓽ꓿ ꓮ ꓕꓯ ꓬꓰ-ꓢꓴ ꓔꓯ ꓫꓵꓽ ꓚꓲꓸ ꓠꓬ ꓫꓵꓽ ꓝꓮꓲ ꓓꓽ ꓟ ꓡꓰ ꓐꓰ ꓞꓰꓻ ꓡ ꓥ ꓐꓯ ꓠꓴ ꓟ ꓠꓲ ꓝꓴꓲ ꓶꓻ ꓟ ꓬꓰ-ꓢꓴ ꓔꓯ ꓕꓱ ꓡꓱ ꓠꓬꓲꓸ ꓗꓷ ꓔ ꓫꓵꓽ꓿ ꓕꓲ ꓟꓲ ꓠꓯ ꓡꓱꓸꓼ ꓗꓪ ꓟ ꓝꓴꓲ ꓶꓻ ꓡꓰ ꓬꓰ-ꓢꓴ ꓔꓯ ꓠꓬꓲꓸ ꓔ ꓟ ꓑꓶꓸ ꓓꓴ ꓚꓲꓸ ꓓꓳ ꓔꓬ ꓫꓵꓽ꓿ ꓓꓵꓽ ꓙꓽ ꓪꓴꓽ ꓧꓶ ꓔꓬ ꓫꓵꓽ꓿ ꓮ ꓕꓯ ꓬꓰ-ꓢꓴ ꓡꓰ ꓐꓯ ꓠꓬ ꓠꓴ ꓠꓲꓹ ꓡꓶꓽ ꓒꓬꓱꓼ ꓡ ꓝꓲ ꓕꓱ ꓡꓱ ꓐꓯˍ ꓥ꓿ ꓬꓰ-ꓢꓴ ꓡꓰ ꓐꓯ ꓠꓬ ꓐ ꓡ ꓠꓬ ꓡꓴ ꓗꓶꓸ ꓕꓱ ꓟ ꓗꓳꓸ ꓙꓰ ꓝꓲ ꓕꓱ ꓡꓱ ꓐꓯˍ ꓫꓵ꓿ ꓮꓸ ꓫꓵ ꓡꓴ ꓗꓶꓸ ꓔꓯ ꓐꓯ ꓔꓬ ꓫꓵꓻˍ ꓟ ꓡꓴ ꓗꓶꓸ ꓔꓯ ꓐꓯˍ ꓫꓵ꓿ ꓮ ꓠꓱ ꓕꓯ ꓠꓬ ꓪ ꓔꓲ ꓐꓴ ꓡꓰ ꓙꓲˍ ꓟ ꓦꓬꓼ ꓠꓬꓲ ꓗꓪ ꓡ ꓞꓳ ꓕꓲ ꓣꓳ ꓔꓯ ꓫꓵꓻ ꓝꓲ ꓠꓲꓹ ꓫꓵˍ ꓠꓲꓹ ꓫꓵˍ ꓕꓯ ꓠꓬ ꓓꓳꓼ ꓖꓶ ꓤˍ ꓫꓵ꓿ ꓡꓴ ꓗꓶꓸ ꓗꓪ ꓕꓲ ꓗꓶꓸ ꓠꓴ ꓔꓯ ꓮꓸ ꓙꓵ ꓕꓲ ꓗꓶꓸ ꓓꓳ ꓝꓲ ꓡ ꓠꓬ ꓖꓳ ꓟ ꓠꓬ ꓓꓳꓼ ꓥ ꓫꓵ꓿ ꓖꓳ ꓟ ꓓꓳ ꓗꓷ ꓠꓬ ꓫꓵꓻˍ ꓫꓵ꓿ ꓖꓳ ꓟ ꓡꓰ ꓐꓰ ꓬꓰ-ꓢꓴ ꓠꓬ ꓡꓴ ꓗꓶꓸ ꓐꓯ ꓠꓬ ꓫꓵꓻˍ ꓟ ꓔꓯ ꓐꓯ ꓔꓬ ꓫꓵ꓿ ꓐ ꓡ ꓠꓬ ꓕꓽ ꓫꓵꓻ ꓝꓲ ꓡꓰ ꓐꓱ ꓫꓬꓼ ꓠꓯ ꓥ꓿ ꓖꓳ ꓡꓯ ꓟꓲ ꓪꓴ-ꓢ ꓠꓴ ꓠꓲꓹ ꓡꓶꓽ ꓒꓬꓱꓼ ꓡ ꓝꓲ꓿ ꓮ ꓕꓯ ꓬꓰ-ꓢꓴ ꓠꓬ ꓪꓴ-ꓢ ꓠꓲꓹ ꓡꓶꓽ ꓥꓳ ꓐꓯ ꓠꓬ ꓬꓰ-ꓢꓴ ꓫꓵꓻ ꓙ ꓠ ꓗꓹ ꓫꓵ꓿ ꓟꓽ ꓫꓵꓻ ꓙ ꓗꓷ ꓥꓳ ꓐꓯ ꓠꓬ ꓕꓲ ꓟꓲ ꓠꓯ ꓡꓱꓸꓼ ꓢꓴ ꓚꓲꓸ ꓟꓶˍ ꓟ ꓬꓲ ꓚꓱꓹ ꓟꓽ ꓙꓳ ꓥ꓿ ꓖꓳ ꓡꓱ ꓠꓬꓲ ꓬꓰ-ꓢꓴ ꓠꓬ ꓝꓴꓲ ꓶꓻ ꓕꓱ ꓟ ꓟꓯꓻ ꓔ ꓢꓲ ꓡꓯꓼ ꓐꓳ ꓔꓶꓸ ꓓꓴ ꓗꓪ ꓕꓯꓼ ꓔ ꓫꓵ꓿ ꓕꓯꓼ ꓔ ꓕꓯ ꓠꓬ ꓪꓴ-ꓢ ꓬꓲ ꓔꓯ ꓫꓱꓸ ꓤ ꓠꓹ ꓟꓽ ꓠꓹ꓾ ꓪꓴ-ꓢ ꓬꓲ ꓒꓲꓽ ꓒꓳꓹ ꓙꓰꓳ ꓐꓯ ꓫꓵ꓿ ꓝꓴꓲ ꓔꓯ ꓪꓴ-ꓢ ꓠꓲꓹ ꓜꓳˍ ꓟ ꓑꓶꓸ ꓓꓴ ꓪꓴ-ꓢ ꓬꓲ ꓒꓲꓽ ꓒꓳꓹ ꓙꓰ ꓕꓯ ꓬꓰ-ꓢꓴ ꓠꓬ ꓮꓸ ꓫꓵ ꓑꓶꓸ ꓓꓴ ꓥꓪ ꓔꓯ ꓡꓳ ꓗꓷˍ ꓡ ꓕꓱ ꓡꓱ ꓐꓯ ꓫꓵ꓿ ꓮ ꓕꓯ ꓝꓴꓲ ꓑꓶꓸ ꓓꓴ ꓬꓰ-ꓢꓴ ꓠꓬ ꓬꓲ ꓦ ꓕꓱ ꓟ ꓪꓴ-ꓢ ꓔꓯ ꓖꓶ ꓗꓷ ꓠ ꓗꓷ ꓡꓳ꓿ ꓥꓪ ꓶꓻ ꓟꓬ ꓠꓬ ꓠꓴ ꓔꓯ ꓡꓯꓼ ꓙꓱˍ ꓥꓳ ꓕꓱ ꓐꓯ ꓕꓯ ꓫꓵꓻ ꓘꓪ ꓡꓰꓳ ꓥ꓿ ꓬꓲ ꓗꓳ ꓓꓱꓽ ꓕꓱ ꓟ ꓫꓵꓻ ꓫꓵ꓿ ꓬꓲ ꓦ ꓫꓵꓻ ꓫꓵ ꓟꓽ ꓥ ꓥ꓿ ꓬꓲ ꓦ ꓕꓱ ꓟ ꓠꓬ ꓫꓵꓻ ꓟꓽ ꓠ꓾ ꓪꓴ-ꓢ ꓥ ꓟ ꓑꓶꓸ ꓓꓴ ꓫꓵꓻ ꓟꓽ ꓠ꓿ ꓖꓳ ꓡꓯ ꓟꓲ ꓧꓪꓽ ꓗꓳ ꓓꓱꓽ ꓒꓬꓱꓼ ꓡ ꓟ ꓗꓪ ꓝꓴꓲ ꓶꓻ ꓟꓯꓻ ꓢꓲ ꓠꓬꓲ ꓧꓪꓽ ꓗꓳ ꓓꓱꓽ ꓕꓱ ꓟ ꓫꓵꓻ ꓙ ꓗꓷꓳ ꓥ꓿ ꓮ ꓕꓯ ꓫꓵꓻ ꓙ ꓗꓷ ꓟ ꓠꓬ ꓮ ꓓꓽ ꓢ ꓞꓲ ꓖꓼ ꓡꓯꓼ ꓖꓽ ꓙꓲ ꓢꓲ ꓥ ꓥ꓿ ꓬꓰ-ꓢꓴ ꓗꓸ ꓠꓯꓸ ꓢ ꓞꓲ ꓖꓼ ꓡꓯꓼ ꓖꓽ ꓙꓲ ꓕꓯ ꓢꓲ ꓬꓰ-ꓢꓴ ꓫꓵꓻ ꓫꓵꓽ ꓥ ꓥ꓿ ꓬꓰ-ꓢꓴ ꓮ ꓓꓽ ꓢ ꓞꓲ ꓖꓼ ꓡꓯꓼ ꓖꓽ ꓙꓲ ꓗꓪ ꓢꓲ ꓮ ꓡꓲ ꓠꓬ ꓓ-ꓪꓵ ꓐꓳ ꓕꓯ ꓗꓷ ꓫꓵꓻ ꓗꓷ ꓟ ꓡꓰ ꓐꓯ ꓔꓬ ꓫꓵꓽ ꓥ꓿ ꓮꓸ ꓫꓵ ꓑꓶꓸ ꓓꓴ ꓥꓪ ꓔꓯ ꓒꓲꓼ ꓗꓷ ꓡ꓿ ꓓ-ꓪꓵ ꓡꓱꓸ ꓡꓰ ꓐꓯ ꓔꓬ ꓫꓵꓽ꓿ ꓮ ꓡꓲ ꓟꓲ ꓚꓵ ꓚꓵ ꓒꓬꓱꓼ ꓟ ꓠꓬ ꓮ ꓓꓽ ꓢ ꓞꓲ ꓕꓯ ꓢꓲ ꓥ ꓫꓵꓽ꓿ ꓬꓰ-ꓢꓴ ꓔꓯ ꓡꓯꓼ ꓐꓳ ꓔꓶꓸ ꓓꓴ ꓗꓪ ꓕꓯꓼ ꓔ ꓕꓯ ꓢꓲ ꓥ ꓫꓵꓽ꓿ ꓮ ꓡꓲ ꓒꓬꓱꓼ ꓗꓷ ꓟ ꓡꓰ ꓐꓰ ꓐꓳ ꓔ ꓟꓲ ꓟꓽ ꓒꓬꓱꓼ ꓡ ꓢꓰꓽ꓿ ꓮꓸ ꓫꓵ ꓑꓶꓸ ꓓꓴ ꓒꓬꓱꓼ ꓗꓷ ꓟ ꓡꓰ ꓐꓰ ꓐꓳ ꓔ ꓐꓯ ꓕꓯ ꓬꓰ-ꓢꓴ ꓠꓬ ꓚꓵ ꓚꓵ ꓔꓴ ꓗꓪ ꓕꓱ ꓡꓱ ꓫꓵꓻ ꓙ ꓠ ꓗꓹ ꓫꓵꓽ꓿ ꓕꓱ ꓟ ꓔꓯ ꓚꓽ ꓚꓽ ꓥꓳ ꓚꓵ ꓚꓵ ꓥꓳ ꓐꓯˍ ꓟ ꓔꓯ ꓢꓷꓸ ꓡꓰ ꓠꓹ ꓟ ꓕꓱ ꓡꓱ ꓐꓯ ꓔ ꓫꓵꓽ ꓥꓳ ꓥ꓿ ꓝꓮꓲ ꓠꓬ ꓟꓬꓱꓽ ꓬꓲ ꓛꓲ ꓟꓳꓸ ꓖꓶˍ ꓟ ꓐꓯ ꓘꓶꓽ ꓔꓯ ꓢꓷꓸ ꓠ ꓗꓹ ꓥ꓿ ꓟꓬꓱꓽ ꓬꓲ ꓛꓲ ꓐꓯ ꓕꓯ ꓮꓸ ꓫꓵ ꓔꓯ ꓐꓯˍ ꓣꓳ ꓡꓲ ꓢꓴ ꓥꓳꓽ ꓗꓪ ꓠꓬ ꓟꓬꓱꓽ ꓬꓲ ꓛꓲ ꓐꓯ ꓕꓯ ꓬꓲ ꓑꓸ ꓬꓲ ꓟ ꓮꓽ ꓘꓶꓸ ꓚ ꓟꓽ ꓠ ꓥ꓿ ꓧꓪꓽ ꓒꓴ ꓥꓳꓽ ꓗꓪ ꓠꓬ ꓮꓽ ꓘꓶꓸ ꓚ ꓠ ꓥ꓿ ꓜꓽ ꓟꓶ ꓜꓽ ꓔꓯ ꓠꓬ ꓫꓵꓻ ꓕꓱ ꓡꓱ ꓐꓯ ꓠꓸ ꓫꓵꓽ ꓥ꓿ ꓬꓲ ꓐꓯ ꓕꓲ ꓘꓶꓽ ꓟ ꓥ꓿ ꓜꓽ ꓟꓶ ꓜꓽ ꓔꓯ ꓬꓲ ꓐꓯ ꓕꓯ ꓫꓵꓻ ꓐꓯ ꓕꓯ ꓕꓲ ꓣꓱꓽ ꓟ ꓜꓽ ꓟꓶ ꓜꓽ ꓐꓯ ꓠꓴ ꓢꓷꓸ ꓫꓵꓽ꓿ ꓦꓲ ꓐꓯ ꓠꓬ ꓕꓱ ꓟ ꓠꓬ ꓞꓳ ꓑ ꓜꓽ ꓐꓯ ꓠꓴ ꓢꓷꓸ ꓫꓵꓽ꓿ ꓓꓯ ꓐꓯ ꓠꓬ ꓮꓽ ꓟꓯꓹ ꓣꓳ ꓥ ꓐꓯ ꓠꓴ ꓢꓷꓸ ꓫꓵꓽ꓿ ꓮ ꓕꓯ ꓟꓬꓱ ꓛꓲ ꓐꓯ ꓠꓬ ꓕꓱ ꓟ ꓫꓱ ꓫꓱ ꓟ ꓔꓯ ꓐꓯ ꓫꓵꓽ꓿ ꓥꓪ ꓟꓬꓱ ꓠꓬ ꓮ ꓒꓴ꓾ ꓮ ꓕꓯ ꓥꓪ ꓔꓯ ꓑ ꓕꓲ ꓠꓬ ꓢꓴ ꓠꓬ ꓮ ꓒꓴ ꓐꓯ ꓟꓽ ꓛꓲ ꓬꓲ ꓮ ꓒꓴ ꓕꓲ ꓧꓪ ꓐꓯ ꓗꓷ ꓕꓯ ꓬꓲ ꓐꓯ ꓕꓯ ꓥꓪ ꓔꓯ ꓐꓯ ꓙꓰ ꓫꓵꓽ꓿ ꓮ ꓕꓯ ꓓꓴ ꓗꓪ ꓟꓸ ꓒ ꓢ-ꓟꓴ-ꓬꓲ꓾ ꓟꓸ ꓒ ꓢ-ꓟꓴ-ꓬꓲ ꓔꓯ ꓠꓴ ꓐꓯ ꓕꓯ ꓟꓸ ꓒ ꓢ-ꓟꓴ-ꓬꓲ ꓔꓯ ꓐꓯ ꓫꓵꓽ꓿ ꓠꓲꓸ ꓐꓯ ꓕꓲ ꓣꓳ ꓔꓯ ꓟꓽ ꓐꓯ ꓔꓬ ꓫꓵꓽ꓿ ꓠꓴ ꓐꓯ ꓕꓯ ꓠꓴ ꓐꓯ ꓟ ꓠꓬ ꓟꓬꓱ ꓛꓲ ꓗ ꓡ ꓫꓵꓽ꓿ ꓕꓱ ꓡꓱ ꓫꓬꓼ ꓘꓶꓸ ꓙꓳ ꓥ ꓢꓲꓽ ꓫꓬ ꓕꓳ ꓶ ꓗꓪ ꓟꓬꓱ ꓛꓲ ꓐꓯ ꓔ ꓟ ꓝꓲ ꓓꓴ ꓕꓳ ꓶ 7 ꓕꓱ 60 ꓝꓲꓸ ꓗꓪ ꓡꓳꓸ ꓠꓬꓲ ꓥ꓿ ꓖꓳ ꓡꓱ ꓠꓬ ꓬꓲ ꓛꓲ ꓝꓲꓸ ꓖꓶ ꓢꓲ ꓢꓯꓼ ꓓꓽ ꓟ ꓡꓰ ꓘꓳ ꓢꓲ ꓠꓬꓲ ꓢꓲ ꓒꓽꓳ ꓝꓴꓲ ꓕꓱ ꓟ ꓠꓬ ꓬꓲ ꓪꓽ ꓔꓯ ꓕꓽ ꓟꓯꓹ ꓝꓲ ꓐꓯ ꓗꓷ ꓠꓬꓲ ꓬꓲ ꓢꓯꓼ ꓟꓬ ꓞꓷꓹ ꓗꓷꓳ꓿ ꓬꓲ ꓪꓽ ꓔꓯ ꓐꓯ ꓥ ꓬꓲ ꓪꓽ ꓕꓯ ꓝꓴꓲ ꓕꓱ ꓟ ꓬꓲ ꓪꓽ ꓔꓯ ꓕꓽ ꓟꓯꓻ ꓝꓲ ꓙꓳ꓿ ꓢꓲ-ꓔꓲ-ꓩ ꓪꓽ ꓘꓴ ꓫꓵꓽ ꓥ ꓥ꓿ ꓝꓲ ꓓꓴ ꓕꓳ ꓶ 7 ꓕꓱ ꓗꓪ ꓠꓬ ꓢꓲ-ꓔꓲ-ꓩ ꓫꓸ ꓕꓱ ꓘꓶꓽ ꓙꓳ ꓥ ꓥ꓿ ꓖꓳ ꓡꓱ ꓠꓬ ꓬꓲ ꓪꓽ ꓕꓱ ꓡꓱ ꓐꓯ ꓕꓯ ꓮꓽ ꓟ ꓔꓯ ꓐꓯ ꓠꓬ ꓢꓲ-ꓔꓲ-ꓩ ꓔꓯ ꓡꓳ ꓓꓰ ꓡꓳ ꓢꓴ ꓕꓲ ꓜꓴꓽ ꓟ ꓔꓯ ꓐꓯ ꓫꓵꓽ꓿ ꓟꓬꓱ ꓬꓲ ꓛꓲ ꓣꓱꓽ ꓟ ꓕꓱ ꓟ ꓔꓯ ꓐꓯ ꓥ꓿ ꓬꓲ ꓪꓽ ꓐꓯ ꓕꓯ ꓠꓬ ꓢꓲ-ꓔꓲ-ꓩ ꓔꓯ ꓡꓳ ꓓꓰ ꓡꓳ ꓢꓴ꓾ ꓢꓲ-ꓔꓲ-ꓩ ꓔꓯ ꓢꓰꓼ ꓢꓴ ꓕꓱ ꓕꓲ ꓜꓴꓽ ꓟ ꓔꓯ ꓐꓯ꓿ ꓬꓲ ꓪꓽ ꓔꓯ ꓝꓴꓲ ꓕꓽ ꓟꓯꓻ ꓝꓲ ꓐꓯ ꓫꓵꓽ ꓥ꓿ ꓝꓲ ꓓꓴ 8 ꓕꓱ 4 ꓝꓲ ꓗꓪ ꓡꓳꓸ ꓠꓬꓲ ꓥ꓿ ꓧꓹ ꓒꓬꓱ ꓙꓰ ꓢꓴ ꓐꓴ ꓬꓲ ꓪꓽ ꓐꓯ ꓥ꓿ ꓠꓽ ꓬꓲ ꓪꓽ ꓡꓰ ꓗꓪ ꓛꓲ ꓠꓬꓲ ꓖꓳ ꓗꓪ ꓶꓼ ꓓꓳ ꓚ ꓙꓰ ꓓꓴ ꓥ꓿ ꓮ ꓕꓯ ꓬꓲ ꓪꓽ ꓐꓯ ꓟ ꓮꓽ ꓟ ꓔꓯ ꓐꓯ꓾ ꓮ ꓡꓲ ꓟ ꓔꓯ ꓐꓯ꓾ ꓕꓱ ꓟ ꓔꓯ ꓐꓯ ꓠꓬꓲ ꓫꓵꓽ ꓕꓱ ꓕꓲ ꓜꓴꓽ ꓟ ꓔꓯ ꓦ ꓡꓱ ꓢꓴ ꓮꓽ ꓙꓵ ꓔꓯ ꓐꓯ ꓫꓵꓽ ꓟꓽ ꓥ꓿ ꓧꓹ ꓒꓬꓱ ꓙꓰ ꓢꓴ ꓕꓱ ꓕꓲ ꓧꓳꓽ ꓟ ꓮ ꓗꓪ ꓛꓲ ꓠꓬ ꓗꓪ ꓟꓸ ꓟꓲ ꓚ ꓖꓶ ꓥ ꓐꓯ ꓫꓵꓽ꓿ ꓮ ꓕꓯ ꓧꓹ ꓒꓬꓱ ꓙꓰ ꓢꓴ ꓮ ꓗꓪ ꓛꓲ ꓗꓪ ꓟꓸ ꓟꓲ ꓚ ꓖꓶ ꓥ ꓝꓮꓲ ꓕꓲ ꓧꓪꓹ ꓐꓯ ꓟꓽ ꓛꓵ ꓫꓵꓽ꓿ ꓧꓹ ꓒꓬꓱ ꓙꓰ ꓢꓴ ꓐꓴ ꓬꓲ ꓪꓽ ꓮ ꓡꓲ ꓗꓪ ꓛꓲ ꓠꓬ ꓗꓪ ꓶꓼ ꓓꓳ ꓚ ꓙꓰ ꓡꓳ ꓐꓯ ꓕꓯ ꓧꓹ ꓒꓬꓱ ꓙꓰ ꓕꓲ ꓜꓴꓽ ꓟ ꓔꓯ ꓐꓯ ꓠꓬꓲ ꓫꓵꓽ꓿ ꓮ ꓗꓪ ꓚꓳ ꓧꓹ ꓒꓬꓱ ꓙꓰ ꓫꓵꓽ ꓥ꓿ ꓙꓱ-ꓣꓴ-ꓢ-ꓡꓱ ꓗꓪ ꓢꓲ-ꓔꓲ-ꓩ ꓔꓯ ꓢꓰꓼ ꓗꓷ ꓕꓯ ꓦ ꓡꓱ ꓢꓴ ꓔꓯ ꓗꓸ ꓧꓪ ꓟ ꓓꓳ ꓡ ꓠꓬꓲ ꓙꓱ-ꓣꓴ-ꓢ-ꓡꓱ ꓗꓪ ꓟ ꓦ ꓡꓱ ꓢꓴ ꓐꓴ ꓠꓬꓲ ꓧꓹ ꓙꓰ ꓖꓴ ꓫꓵꓽ꓿ ꓕꓲ ꓟꓵꓽ ꓕꓲ ꓟꓵꓽ ꓗꓪ ꓙꓰ ꓗꓷ ꓖꓴ ꓫꓵꓽ꓿ ꓙꓰ ꓗꓷ ꓖꓴ ꓟ ꓑꓶꓸ ꓓꓴ ꓧꓹ ꓒꓬꓱ ꓙꓰ ꓢꓴ ꓬꓲ ꓪꓽ ꓖꓳ ꓕꓲ ꓧꓳꓽ ꓟ ꓧꓹ ꓒꓬꓱ ꓙꓰ ꓢꓴ ꓕꓲ ꓜꓴꓻ ꓟ ꓟꓸ ꓟꓲ ꓮ ꓗꓪ ꓛꓲ ꓠꓬ ꓗꓪ ꓚ ꓙꓰˍ ꓥ ꓣꓳ꓿ ꓝꓲ ꓓꓴ ꓕꓳ ꓶ ꓔꓯ ꓢꓪꓸ ꓕꓯ ꓮꓸ ꓫꓵ ꓑꓶꓸ ꓓꓴ ꓧꓹ ꓒꓬꓱ ꓙꓰˍ ꓥ ꓐꓯˍ ꓟ ꓬꓲ ꓑꓶꓸ ꓡꓰ ꓙꓳˍ ꓥ ꓥ꓿ ꓮ ꓡꓲ ꓐꓯ ꓠꓬ ꓝꓲ ꓓꓴ ꓕꓳ ꓶ 1 ꓕꓱ 8 ꓝꓲꓸ ꓗꓪ ꓐꓯˍ ꓕꓯ ꓕꓯꓽ ꓢꓲ ꓗꓪ ꓐꓰ ꓪꓽ ꓠꓬꓲˍ ꓟ ꓟꓶ ꓡꓰ ꓕꓯ ꓐꓯˍ ꓥ꓿ ꓢꓲꓽ ꓫꓬ ꓟ ꓦ ꓟꓶ ꓡꓰ ꓕꓯ ꓠꓴ ꓪꓽ ꓠꓬ ꓥꓪ ꓐꓱ ꓶ ꓢꓷꓸ ꓙ ꓟꓳ ꓙ ꓕꓱ ꓡꓱ ꓐꓯ ꓫꓵ꓿ ꓮ ꓗꓪ ꓙꓳ ꓢꓷꓸ ꓙ ꓟꓳ ꓙ ꓐꓯˍ ꓙꓱ-ꓣꓴ-ꓢ-ꓡꓱ꓾ ꓬꓴ-ꓔ ꓟꓵꓽ꓾ ꓢ-ꓟ-ꓡꓲ ꓟꓵꓽ꓾ ꓕꓲ ꓟꓲ ꓠꓯ ꓡꓱꓸꓼ ꓕꓱ ꓡꓱ ꓚ ꓒꓬꓱ ꓙꓰ ꓕꓱ ꓐꓯ ꓫꓵ꓿ ꓢꓷꓸ ꓙ ꓟꓳ ꓙ ꓢꓴ ꓬꓲ ꓕꓱ ꓡꓱ ꓐꓯ ꓔ ꓫꓵ꓿ ꓖꓳ ꓡꓱ ꓟꓲ ꓕꓱ ꓗꓪ ꓔꓱꓹ ꓠꓬꓲ ꓢꓲ-ꓔꓲ-ꓩ ꓔꓯ ꓢꓰꓼ ꓗꓸ ꓗꓪ ꓛꓲ ꓮ ꓡꓲ ꓗꓪ ꓔꓬ ꓥ꓿ ꓙꓱ-ꓣꓴ-ꓢ-ꓡꓱ ꓗꓪ ꓡꓰ ꓔꓬ ꓫꓵ꓿ ꓮ ꓗꓪ ꓡꓰ ꓟꓽ ꓙꓰ꓿ ꓬꓰ-ꓢꓴ ꓕꓵꓼ ꓪ ꓔꓯ ꓪꓽ ꓟꓽ ꓬꓰ ꓐꓲ ꓡꓰ ꓔꓬ ꓫꓵ꓿ ꓟꓽ ꓬꓰ ꓐꓲ ꓡꓰ ꓔꓬ ꓟ ꓑꓶꓸ ꓓꓴ ꓢꓲ-ꓔꓲ-ꓩ ꓔꓯ ꓒꓳꓹ ꓔꓳꓹ ꓢꓴ ꓦ ꓡꓱ ꓢꓴ ꓔꓯ ꓒꓳꓹ ꓔꓳꓹ ꓢꓴ ꓙꓳ ꓡ ꓢꓲ ꓢꓲ-ꓔꓲ-ꓩ ꓔꓯ ꓢꓰꓼ ꓗꓷ ꓔꓯ ꓦ ꓡꓱ ꓢꓴ ꓔꓯ ꓗꓸ ꓧꓪ ꓡꓳ꓿ ꓔꓬ ꓟꓽ ꓓꓳ꓿ ꓛꓰꓹ ꓙꓰ ꓠ ꓗꓷ ꓡꓰꓳ꓿ ꓖꓳ ꓟ ꓠꓬ ꓬꓰ-ꓢꓴ ꓡꓰ 1 ꓕꓱ 8 ꓝꓲꓸ ꓗꓪ ꓐꓯˍ ꓟ ꓔꓯ ꓐꓲ ꓡ ꓝꓲ ꓫꓵ꓿ ꓪꓴ-ꓢ ꓡꓰ ꓒꓬꓱꓼ ꓡ ꓝꓲ ꓫꓵ꓿ ꓟꓽ ꓒꓬꓱꓼ ꓡ ꓝꓲ ꓐꓷˍ ꓠꓬ ꓦ ꓡꓱ ꓢꓴ ꓜꓲꓼ ꓟ ꓠꓬ ꓙꓱ-ꓣꓴ-ꓢ-ꓡꓱ ꓗꓪ ꓡꓰ ꓔꓬ ꓫꓵ꓿ ꓮ ꓕꓯ ꓧꓹ ꓒꓬꓱ ꓙꓰ ꓟ ꓑꓶꓸ ꓓꓴ ꓢꓲ ꓠꓬꓲ ꓶꓼ ꓜꓸ ꓗꓪ ꓟꓸ ꓟꓲ ꓚ ꓛꓲ ꓬꓰˍ ꓥ ꓥ꓿ ꓮ ꓕꓯ ꓝꓲ ꓓꓴ ꓕꓳ ꓶ 10 ꓕꓱ ꓗꓪ ꓡꓰ ꓕꓲ ꓫꓵꓽ ꓙꓳˍ ꓢꓰꓽ ꓥ ꓥ꓿ ꓝꓲ ꓓꓴ ꓕꓳ ꓶ 10 ꓕꓱ ꓗꓪ ꓐꓯ ꓕꓯ ꓘꓳ-ꓡꓲ-ꓠꓲ-ꓣꓳ ꓐꓶꓽ ꓞꓳ ꓕꓲ ꓣꓳ ꓥ꓿ ꓟꓯꓼ ꓒ ꓟꓯꓼ ꓢꓲꓽ ꓒ ꓕꓲ ꓣꓳ ꓟ ꓠꓬ ꓕꓲ ꓠꓬꓲ ꓕꓲ ꓠꓬꓲ ꓕꓲ ꓠꓬꓲ ꓢ ꓧꓪꓸ ꓪꓽ ꓘꓴ ꓢꓲ ꓠꓬꓲ ꓪꓴ-ꓢ ꓔꓯ ꓕꓱ ꓡꓱ ꓓꓰꓽ ꓔꓬ ꓕꓯ ꓟꓴꓽ ꓗꓪ ꓝꓲ ꓓꓴ ꓝꓲ ꓩꓴ ꓡ ꓢꓲ ꓠꓬꓲ ꓒꓲ-ꓕꓱ ꓔꓯ ꓘꓴꓻ ꓬꓰ ꓐꓯˍ ꓠꓴ꓿ ꓮꓸ ꓫꓵ ꓑꓶꓸ ꓓꓴ ꓟꓴꓽ ꓗꓪ ꓝꓲ ꓓꓴ ꓝꓲ ꓩꓴ ꓡ ꓠ ꓗꓷ ꓡꓰ꓿ ꓝꓲ ꓓꓴ ꓕꓳ ꓶ 1 ꓕꓱ ꓗꓪ ꓐꓰ 10 ꓕꓱ ꓗꓪ ꓛꓲ ꓐꓶꓽ ꓞꓳ ꓔꓯ ꓟꓸ ꓟꓲ ꓟꓸ ꓔꓬ꓿ ꓕꓲ ꓟꓲ ꓠꓯ ꓡꓱꓸꓼ ꓗꓪ ꓟꓸ ꓟꓲ ꓟꓸ ꓔꓬ ꓟ ꓐꓶꓽ ꓞꓳ ꓔꓯ ꓟꓽ ꓟꓸ ꓔꓬ ꓫꓵꓽ꓿ ꓗꓪ ꓝꓲ ꓓꓴ ꓕꓳ ꓶ 2 ꓕꓱ ꓗꓪ 600 ꓣꓳ ꓦ ꓡꓱ ꓡꓳ ꓣꓳ ꓥ꓿ ꓞꓳ ꓑ ꓙꓽ 600 ꓣꓳ ꓦ ꓡꓱ ꓡꓳ ꓐꓯ ꓕꓯ ꓕꓱ ꓕꓲ ꓜꓴꓻ ꓟ ꓗꓪ ꓐꓶꓽ ꓞꓳ ꓚꓬ ꓟꓽ ꓚꓬ꓿ 15 ꓟꓵꓽ ꓗꓪ ꓚꓬꓴ ꓡ ꓙꓳ ꓥ꓿ 15 ꓗꓴꓷꓼ ꓗꓪ ꓟ ꓡ ꓞꓳ ꓙꓱ-ꓣꓴ-ꓢ-ꓡꓱ ꓗꓪ ꓜꓲꓼ ꓡ ꓫꓵꓽ꓿ ꓑꓮꓲ ꓗꓪ ꓜꓲꓼ ꓡ ꓕꓯ ꓒꓲ-ꓕꓱ ꓡꓰ ꓟꓸ ꓟꓲ ꓚ ꓗꓷ ꓕꓯ 600 ꓣꓳ ꓦ ꓡꓱ ꓡꓳ ꓠꓴ꓿ ꓕꓱ ꓕꓲ ꓜꓴꓻ ꓟ ꓐꓶꓽ ꓞꓳ ꓚꓬ ꓟꓽ ꓚꓬ꓿ ꓐꓶꓽ ꓞꓳ ꓚꓬ ꓥ ꓟꓲ ꓑ-ꓣ-ꓢ-ꓡꓯꓼ꓾ ꓑ-ꓣ-ꓢ-ꓡꓯꓼ ꓐꓯ ꓕꓽ ꓢꓷꓸ꓿ ꓑ-ꓣ-ꓢ-ꓡꓯꓼ ꓠꓬ ꓚꓬꓹ ꓫꓵꓽ ꓓꓴ ꓗꓪ꓾ ꓑ-ꓣ-ꓢ-ꓡꓯꓼ ꓐꓯ ꓟ ꓠꓽ ꓠꓲ ꓶꓻ ꓟ ꓗ ꓫꓵ ꓛꓳ ꓔ ꓟ ꓐꓶꓽ ꓞꓳ꓿ ꓮ ꓠꓱ ꓟ ꓦꓬꓼ ꓠꓬꓲ ꓗꓪ ꓬꓲ-ꓢꓷ-ꓡꓰ ꓔꓯ ꓔ ꓠꓲꓹ ꓫꓵˍ ꓟ ꓐꓯ ꓠꓬ ꓶꓻ ꓟ ꓗ ꓫꓵ ꓛꓳ ꓠ ꓗꓹ꓾ ꓶꓻ ꓟ ꓗ ꓫꓵ ꓛꓳ ꓗꓷ ꓠꓬ ꓙꓲꓽ ꓗ ꓙꓲꓽ ꓛꓳ ꓠ ꓗꓹ꓿ ꓜꓲꓼ ꓦꓲ ꓗꓪ ꓪꓴꓸ ꓓꓵ ꓕꓱ ꓕꓱ ꓡꓱ ꓬꓰˍ ꓟ ꓬꓲ ꓡꓲꓽ ꓔꓯ ꓛꓳ ꓠ ꓗꓹ ꓬꓴ-ꓔ ꓡ ꓞꓳ ꓑꓶꓸ ꓡꓰ ꓟ ꓡ ꓞꓳ ꓐꓱ ꓫꓵꓽ ꓥ꓿ ꓕꓱ ꓕꓲ ꓧꓳꓽ ꓟ ꓠꓬ ꓟꓯꓹ ꓔꓴ ꓗꓪ ꓚꓬꓼ ꓝꓸ ꓫꓵꓽ꓿ ꓖꓳ ꓡꓱ ꓟꓲ ꓐꓶꓽ ꓞꓳ ꓚꓵ ꓚꓵ ꓟꓽ ꓶꓻ ꓔ ꓟ ꓡ ꓞꓳ ꓘꓳ ꓡꓱ ꓠꓲ ꓣꓳꓽ ꓡꓰ ꓗꓹ ꓟ ꓡ ꓞꓳ ꓔꓯ ꓠꓬ ꓕꓲ ꓕꓱ ꓗꓪ ꓐꓰ 10 ꓕꓱ ꓗꓪ ꓛꓲ ꓥ ꓠꓬ ꓠꓬꓲꓽ ꓕꓱ ꓗꓪ ꓐꓰ 10 ꓕꓱ ꓗꓪ ꓛꓲ ꓟꓸ ꓟꓲ ꓟꓽ ꓚ ꓖꓶ꓿ ꓬꓲ ꓘꓳꓼ ꓠꓬ ꓟꓬ ꓘꓳꓼ ꓛꓲ ꓙꓳˍ ꓐꓯ ꓕꓽ 10 ꓘꓳꓼ ꓛꓲ ꓙꓳˍ ꓫꓵꓽ꓿ ꓠꓬꓲꓽ ꓕꓱ ꓗꓪ ꓐꓰ 10 ꓕꓱ ꓗꓪ ꓐꓯ ꓕꓯ 10 ꓘꓳꓼ ꓛꓲ ꓙꓳˍ ꓫꓵꓽ꓿ 10 ꓘꓳꓼ ꓟ ꓠꓯꓸꓼ ꓗꓪ ꓐꓶꓽ ꓞꓳ ꓕꓲ ꓣꓳ ꓔꓯ ꓟꓲ ꓟꓽ ꓚ ꓖꓶˍ ꓫꓵꓽ꓿ ꓟꓽ ꓚ ꓖꓶ ꓟ ꓑꓶꓸ ꓓꓴ ꓪꓴ-ꓢ ꓡꓰ ꓘꓳ ꓡꓱ ꓠꓲꓹ ꓣꓳ ꓔꓯ ꓗꓪ ꓟꓴꓽ ꓗꓪ ꓝꓲ ꓓꓴ ꓝꓲ ꓩꓴ ꓡ ꓢꓲ ꓠꓬꓲ ꓒꓲ-ꓕꓱ ꓔꓯ ꓘꓴ ꓔꓯ ꓡꓯ ꓕꓱ ꓡꓱ ꓐꓯˍ ꓥ꓿ ꓒꓲ-ꓕꓱ ꓗꓪ ꓙꓰ ꓢꓲ ꓠꓬꓲ ꓟꓸ ꓟꓲ ꓚ ꓔꓬ ꓕꓯ ꓠꓬ ꓟꓽ ꓚ ꓓꓳ ꓡꓰ ꓕꓯ ꓡꓰ ꓢꓲꓽ ꓫꓬ ꓟ ꓦ ꓡ ꓗꓷ ꓠꓬꓲ ꓡ ꓗꓷ ꓟ ꓑꓶꓸ ꓓꓴ ꓗꓳ ꓓꓱ ꓔꓲꓹ ꓖꓶ ꓗꓷꓳ ꓕꓱ ꓡꓱ ꓐꓯˍ ꓥ꓿ ꓖꓳ ꓡꓱ ꓠꓬ ꓐꓶꓽ ꓞꓳ ꓦ ꓡꓱ ꓪꓴꓸ ꓔꓴˍ ꓟ ꓠꓬ 10 ꓕꓱ ꓗꓪ ꓢꓲ ꓥ ꓫꓵꓽ꓿ ꓕꓱ ꓟ ꓡꓰ ꓐꓰ ꓔꓬ ꓕꓯ ꓕꓱ ꓗꓪ ꓧꓹ ꓒꓬꓱ ꓙꓰ ꓢꓴ ꓠꓽ ꓠꓲ ꓮ ꓗꓪ ꓛꓲ ꓛꓲ ꓚ ꓙꓰ ꓙꓳ ꓐꓯ ꓖꓶ ꓐꓶꓽ ꓞꓳ ꓔꓯ ꓚ ꓔꓬ꓾ ꓐꓶꓽ ꓞꓳ ꓔꓯ ꓚ ꓢꓴ ꓟꓽ ꓟꓬꓽ꓿ ꓐꓶꓽ ꓞꓳ ꓘꓴ ꓜꓲ ꓞꓳ ꓬꓲ ꓪꓴꓸ ꓕꓲ ꓟ ꓓꓳ ꓡ ꓟ ꓠꓬ ꓮ ꓡꓲ ꓗꓪ ꓓꓳ ꓡ꓿ ꓕꓯ ꓮ-ꓕꓲ-ꓬ ꓕꓲ ꓐꓱ ꓟ ꓠꓲ ꓮ-ꓕꓲ-ꓬ ꓗꓪ ꓛꓲ ꓣꓳ ꓙꓳ꓿ ꓧꓹ ꓒꓬꓱ ꓙꓰ ꓢꓴ ꓐꓴ ꓮ-ꓕꓲ-ꓬ ꓗꓪ ꓛꓲ ꓢꓴ ꓠꓲ ꓐꓶꓽ ꓞꓳ ꓔꓯ ꓟꓸ ꓟꓲ ꓚ ꓔꓬ꓿ ꓖꓳ ꓡꓱ ꓟꓲ ꓐꓶꓽ ꓞꓳ ꓔꓯ ꓟꓸ ꓟꓲ ꓚ ꓟ ꓠꓬ ꓘꓳ ꓡꓱ ꓠꓲꓹ ꓣꓳ ꓦ ꓡꓱ ꓡ ꓗꓷ ꓗꓸ ꓠꓯꓸ ꓥ ꓟ ꓔꓯ ꓫꓱꓹ ꓥ꓿ ꓮ ꓡꓲ ꓐꓯ ꓠꓬ ꓐꓶꓽ ꓞꓳ ꓬꓲ ꓪꓴꓸ ꓦ ꓡꓱ ꓟ ꓠꓬ ꓘꓳ ꓡꓱ ꓠꓲꓹ ꓣꓳ ꓬꓲ ꓕꓲ ꓦꓲ ꓢꓴ ꓥ ꓕꓱ ꓡꓱ ꓐꓯ ꓔ ꓥ꓿ ꓮ ꓗꓪ ꓔꓯ ꓠꓽ ꓢꓲ ꓡꓯ ꓥ꓿